ꓮꓽ ꓙꓵ ꓢꓴ ꓔꓯ ꓓꓽ ꓪꓴꓸ ꓧꓪꓸ ꓧꓪ ꓐꓰ ꓐꓯˍ ꓥꓳ꓿ ꓮꓽ ꓙꓵ ꓢꓴ ꓜꓲꓽ ꓛꓲ ꓡ ꓟ ꓐꓰ ꓕꓲ ꓡꓰ ꓪꓴ-ꓢ ꓗꓪ ꓐꓰ ꓡꓻˍ ꓟ ꓶꓼ ꓙꓳ ꓫꓱꓹ ꓙꓳˍ ꓟ ꓢꓲ ꓡꓲꓽˍ ꓟ ꓗꓹ ꓛꓲ ꓠꓲꓹ ꓒꓴ ꓢ ꓟ ꓮꓽ ꓙꓵ ꓢꓴ ꓔꓯ ꓢꓲ ꓗꓪ ꓟꓶ ꓝꓲ ꓐꓰ ꓕꓲ ꓗꓪ ꓙꓳ ꓐꓯ ꓗꓷ ꓡ ꓥꓳ꓿ ꓟꓲ ꓟꓶꓽ ꓘꓶꓽ ꓗꓪ ꓥ ꓟꓲ ꓪꓴ-ꓢ ꓐꓯ ꓘꓶꓽ ꓗꓪ ꓐꓰ ꓢꓯꓸ ꓖꓶ ꓠꓹ ꓟ ꓬꓲ ꓙꓲ ꓟꓶˍ ꓠꓬꓲ ꓪꓴ-ꓢ ꓣꓱꓽ ꓛꓰ ꓔꓯ ꓫꓸ ꓟꓳ꓿ ꓝꓮꓲ ꓜꓲꓽ ꓛꓲ ꓡ ꓢꓴ ꓮꓽ ꓙꓵ ꓢꓴ ꓔꓯ ꓖꓶ ꓮꓽ ꓘꓶꓸ ꓬꓰ-ꓢꓴ ꓠꓯꓸꓼ ꓗꓪ ꓧꓪꓸ ꓧꓪ ꓞꓳ ꓒꓴˍ ꓥꓳ ꓐꓰ ꓐꓯˍ ꓥꓳ꓿ ꓔꓲ ꓠꓬꓲꓽ ꓦꓬꓼ ꓠꓽ ꓠꓲ ꓮꓽ ꓘꓶꓸ ꓞꓹ ꓪꓴꓸ ꓫꓵꓽ ꓦꓬꓼ ꓠꓬꓲ ꓥꓳ꓿ ꓣꓳ ꓛꓲ ꓟꓽ ꓠꓽ ꓠꓲ ꓬꓲ ꓐꓶꓻ ꓜꓲꓽ ꓞꓹ ꓐꓷˍ꓿ ꓪꓴꓸ ꓡꓰ ꓖꓶ ꓪꓴ-ꓢ ꓣꓱꓽ ꓛꓰ ꓗꓪ ꓐꓰ ꓟꓽ ꓠ ꓟꓽ ꓒꓬꓼ ꓜꓳꓽ ꓠꓹ ꓥ ꓐꓯ ꓖꓶ ꓟꓽ ꓓꓳꓽ ꓡꓰˍ ꓜꓳꓽ ꓕꓲ ꓩꓴꓸ ꓟ ꓕꓱ ꓡꓱ ꓗꓸ ꓠꓬꓲ ꓮꓽ ꓘꓶꓸ ꓫꓸ ꓟꓳ ꓓꓴ ꓙꓳˍ ꓡꓳ꓿ ꓙꓲ-ꓢꓴ ꓠꓲꓹ ꓒꓴ ꓠꓲꓹ ꓡꓰ ꓕꓱ ꓡꓱ ꓜꓲ ꓡꓯꓽ ꓘꓳˍ ꓟ ꓠꓬ ꓪꓴ-ꓢ ꓣꓱꓽ ꓛꓰ ꓓꓽ ꓟ ꓥꓳ ꓐꓰ ꓕꓱ ꓡꓱ ꓐꓯ ꓠꓲꓹ ꓫꓵˍ ꓠꓴ ꓟ ꓥꓳ꓿ ꓥ ꓪ ꓪꓴꓸ ꓐꓯ ꓠꓽ ꓠꓲ ꓟꓲ ꓟꓲ ꓟꓶꓽ ꓘꓶꓽ ꓝꓲꓸ ꓗꓪ ꓣꓳ ꓟꓸ ꓟꓲ ꓕꓲ ꓠꓬꓲꓽ ꓘꓶꓽ ꓗꓪ ꓐꓰ ꓢꓳ ꓣꓴ ꓢꓲ ꓢꓯꓼ ꓣꓴ ꓡꓯꓽ ꓘꓳ ꓠꓹ ꓟ ꓠꓽ ꓠꓲ ꓣꓳ-ꓟ ꓕꓳ ꓶ 5 ꓕꓱ 1 ꓝꓲꓸ ꓗꓪ ꓐꓰ 5 ꓝꓲꓸ ꓗꓪ ꓓꓻ ꓓꓶꓽ ꓛꓳꓽ ꓢꓲ ꓢꓯꓼ ꓣꓴ ꓡꓯꓽ ꓘꓳ ꓓꓴ ꓙꓽ ꓖꓶ ꓦ ꓥ꓿ ꓮꓽ ꓙꓵ ꓢꓴ ꓕꓲ ꓓꓶꓽ ꓛꓳꓽ ꓓꓴ ꓬꓰ ꓡꓯ ꓟꓽ ꓥ꓿ ꓖꓳ ꓡꓱ ꓠꓬꓲ ꓣꓳꓽ ꓠꓬ ꓙꓵꓻ ꓠꓲꓹ ꓑꓶꓸ ꓓꓴ ꓙꓵꓻ ꓫꓬꓻ ꓟ ꓚꓬꓹ ꓟꓶ ꓡꓰˍ ꓠꓬꓲ ꓢꓲ ꓒꓽ ꓬꓰ-ꓢꓴ ꓙꓲ-ꓢꓴ ꓗꓪ ꓐꓰ ꓪꓴ-ꓢ ꓐꓰ ꓧꓳꓹ ꓡꓯꓽ ꓘꓳˍ ꓟ ꓟꓶ ꓡꓰꓳ꓿ ꓝꓮꓲ ꓠꓬ ꓬꓰ-ꓢꓴ ꓗꓪ ꓐꓰ ꓙꓵꓻ ꓠꓲꓹ ꓑꓶꓸ ꓓꓴ ꓮ ꓟꓶ ꓣꓳꓽ ꓔꓬ ꓟ ꓣꓱꓽ ꓛꓰ ꓗꓪ ꓓꓴꓽ ꓡꓰ ꓟꓶ ꓢꓲ ꓪꓴ-ꓢ ꓬꓲ ꓐꓬꓱꓽ ꓡꓱꓽ ꓡꓱ ꓟ ꓔꓯ ꓥꓳ ꓡꓳꓸ ꓔꓬ ꓠꓬꓲ ꓗꓹ ꓛꓲˍ ꓡꓳ꓿ ꓕꓱ ꓟ ꓡꓰ ꓟꓽ ꓞꓲ ꓫꓸ ꓙꓵ ꓟ ꓗꓪ ꓐꓰ ꓜꓲꓽ ꓘꓴ ꓠꓲꓹ ꓓꓳ ꓡ ꓟ ꓣꓳꓽ ꓢꓷꓸˍ ꓠꓬ ꓣꓳꓽ ꓠꓬ ꓫꓸ ꓙꓵˍ ꓟ ꓗꓪˍ ꓟꓲ ꓗꓹ ꓛꓲˍ ꓡꓳ꓿ ꓜꓲꓽ ꓘꓴ ꓠꓲꓹ ꓡꓰ ꓜꓻ ꓟꓶˍ ꓟ ꓓꓳ ꓡ ꓝꓲ ꓢꓲ ꓜꓻ ꓟꓶˍ ꓟ ꓡꓰ ꓥꓳ ꓡꓳꓸ ꓓꓴ ꓓꓳ ꓡ ꓝꓲˍ ꓡꓳ꓿ ꓪꓴ-ꓢ ꓠꓴ ꓠꓲꓹ ꓠꓬ ꓬꓲ ꓡꓰ ꓣꓳꓽ ꓔꓯ ꓖꓶ ꓡ ꓟ ꓢꓲꓽ ꓫꓬ ꓟ ꓦ ꓗꓪ ꓐꓰ ꓣꓳꓽ ꓠꓲꓹ ꓟ ꓗꓪ ꓧꓳꓹ ꓧꓳꓽ ꓖꓶ ꓡ ꓠꓬꓲ ꓥꓳ ꓡꓳꓸ ꓓꓴ ꓡꓰ ꓣꓳꓽ ꓔꓯ ꓫꓸ ꓟꓳ ꓫꓸ ꓔꓳ ꓡꓰ ꓝꓲ ꓟꓽ ꓫꓸ ꓔꓳ ꓡꓰ ꓝꓲ꓿ ꓥ ꓪ ꓛꓳꓽ ꓢꓴ ꓮꓽ ꓙꓵ ꓢꓴ ꓔꓯ ꓢꓲ ꓗꓪ ꓟꓸ ꓟꓲ ꓗꓪ ꓐꓰ ꓡ ꓟ ꓶꓼ ꓤ ꓫꓱꓹ ꓤ ꓟꓶ ꓝꓲ꓿ ꓥ ꓪ ꓟꓲ ꓟꓲ ꓣꓳ ꓔꓲ ꓗꓪ ꓛꓳꓽ ꓗꓷ ꓟ ꓟꓸ ꓟꓲ ꓗꓪ ꓠꓽ ꓠꓲ ꓬꓲ ꓓꓽ ꓟ ꓠꓽ ꓠꓲ ꓠꓬꓲꓽ ꓕꓳ ꓣꓳ ꓠꓬꓲꓽ ꓚꓱꓹ ꓕꓱ ꓡꓰ ꓡꓳꓸ ꓟꓳ ꓪ ꓓꓽ ꓥ꓿ ꓟꓯꓼ ꓪꓴꓸ ꓕꓲ ꓚꓱꓹ ꓟ ꓠꓽ ꓠꓲ ꓮꓸ ꓫꓵ ꓥ ꓐꓯ ꓓꓽ ꓢꓲ ꓒꓽ ꓬꓰ-ꓢꓴ ꓙꓲ-ꓢꓴ ꓣꓳ ꓠꓯꓸꓼ ꓗꓪ ꓡꓻˍ ꓟ ꓗꓪ ꓐꓰ ꓣꓳ ꓤꓶꓻ ꓠꓬ ꓕꓲ ꓕꓳꓸ ꓕꓲ ꓕꓳꓸ ꓕꓲ ꓕꓳꓸ ꓕꓱ ꓡꓱ ꓑꓶꓸ ꓡꓰˍ ꓟ ꓔꓯ ꓡꓳꓸ ꓟꓳꓻ ꓪ ꓓꓻ ꓥ꓿ ꓝꓮꓲ ꓠꓹ ꓐ ꓠꓬꓲꓽ ꓬꓲ ꓓꓽ ꓟ ꓕꓲ ꓘꓶꓽ ꓟ ꓠꓽ ꓠꓲ ꓮꓸ ꓫꓵ ꓗꓪ ꓮꓸ ꓫꓵ ꓔꓯ ꓡꓳꓸ ꓟꓳꓻ ꓪ ꓓꓻ ꓥ ꓐꓯ ꓓ꓿ ꓬꓳ ꓙꓲ-ꓢꓴ ꓢꓲ ꓤ ꓐꓴ ꓜꓶꓻ ꓠꓯꓸꓼ ꓗꓪ ꓔꓳꓹ ꓜꓳꓽˍ ꓟ ꓚꓱꓹ ꓕꓱ ꓡꓱ ꓬꓲ ꓓꓽ ꓟ ꓠꓬꓲꓽ ꓚꓱꓹ ꓔꓯ ꓡꓳꓸ ꓟꓳꓻ ꓪ ꓓꓻ ꓥ꓿ ꓟꓯꓼ ꓪꓴꓸ ꓕꓲ ꓚꓱꓹ ꓗꓪ ꓢꓲ ꓒꓽ ꓬꓰ-ꓢꓴ ꓣꓳ ꓠꓯꓸꓼ ꓗꓪ ꓓꓵꓽ ꓡ ꓢꓲ ꓣꓳ ꓜꓶꓻ ꓠꓬ ꓕꓲ ꓕꓳꓸ ꓕꓲ ꓕꓳꓸ ꓑꓶꓸ ꓡꓰˍ ꓟ ꓠꓯꓸꓼ ꓗꓪ ꓠꓬ ꓮꓸ ꓫꓵ ꓟꓳꓻ ꓪ ꓓꓻ ꓥ ꓐꓯ ꓓ꓿ ꓮꓽ ꓢꓳ ꓐ ꓕꓲ ꓝꓲꓸ ꓗꓪ ꓐꓰ ꓠꓬꓲꓽ ꓝꓲꓸ ꓗꓪ ꓓꓻ ꓓꓶꓽ ꓗꓪ ꓟꓳꓻ ꓪ ꓓꓻ ꓥꓳ꓿ ꓙꓵꓻ ꓠꓲꓹ ꓗꓪ ꓐꓰ ꓣꓳ ꓠꓬ ꓙꓵꓻ ꓫꓬꓽˍ ꓟ ꓟꓶˍ ꓡꓳ ꓐꓰ ꓐꓯˍ ꓡꓳ꓿ ꓝꓮꓲ ꓕꓲ ꓘꓶꓽ ꓟ ꓠꓬ ꓣꓳ ꓠꓬ ꓙꓵꓻ ꓫꓬꓽ ꓢꓴ ꓡ ꓞꓳ ꓗꓷ ꓕꓯ ꓠꓽ ꓠꓲ ꓪꓴ-ꓢ ꓐꓰ ꓣꓳ ꓠꓽ ꓠꓲ ꓧꓳꓹ ꓡꓯꓽ ꓘꓳˍ ꓟ ꓬꓲ ꓔꓳꓸ ꓗꓪ ꓣꓳ ꓠꓽ ꓠꓲ ꓔꓳꓹ ꓜꓳꓽ ꓪˍ ꓡꓳ꓾ ꓛꓲ ꓪˍ ꓡꓳ꓿ ꓝꓮꓲ ꓪꓴ-ꓢ ꓐꓰ ꓧꓳꓹ ꓡꓯꓽ ꓘꓳˍ ꓟ ꓬꓲ ꓙꓲ ꓗꓪ ꓛꓲ ꓕꓽ ꓠꓽ ꓠꓲ ꓝꓮꓲ ꓕꓲ ꓙꓲ ꓟ ꓠꓽ ꓠꓲ ꓮꓸ ꓫꓵ ꓥ ꓐꓯ ꓓ꓿ ꓣꓳ ꓙꓲ-ꓢꓴ ꓢꓲ ꓤ ꓐꓴ ꓠꓽ ꓠꓲ ꓥꓳ ꓡꓳꓸ ꓓꓴ ꓙꓳˍ ꓟ ꓬꓲ ꓙꓲ ꓗꓪ ꓕꓲ ꓡꓰ ꓛꓲˍ ꓟ ꓢ ꓙꓲ ꓕꓲ ꓡꓰ ꓣꓳ ꓠꓬ ꓕꓲ ꓠꓬꓲꓽ ꓝꓲꓸ ꓗꓪ ꓛꓳꓽ ꓗꓷ ꓕꓽ ꓪꓴꓸ ꓡꓰ ꓡꓳꓸ ꓟꓳꓻ ꓓꓻˍ ꓟ ꓥ ꓡꓳ꓿ ꓟꓲ ꓟꓲ ꓕꓱ ꓡꓱ ꓣꓳ ꓜꓶꓻ ꓗꓪ ꓬꓲ ꓔꓳꓸ ꓬꓲ ꓔꓳꓸ ꓕꓱ ꓡꓱ ꓑꓶꓸ ꓡꓰˍ ꓟ ꓠꓽ ꓠꓲ ꓢꓲ ꓒꓽ ꓬꓰ-ꓢꓴ ꓔꓯ ꓣꓳ ꓘꓴꓻ ꓣꓴ ꓢꓲ ꓢꓲ ꓒꓽ ꓬꓰ-ꓢꓴ ꓣꓳ ꓠꓯꓸꓼ ꓗꓪ ꓔꓬ ꓡ ꓕꓽ ꓣꓳ ꓜꓶꓻ ꓕꓱ ꓡꓱ ꓬꓲ ꓔꓳꓸ ꓔꓳꓸ ꓑꓶꓸ ꓬꓰˍ ꓟ ꓥꓳ꓿ ꓬꓲ ꓝꓲꓸ ꓬꓲ ꓝꓲꓸ ꓕꓱ ꓡꓱ ꓑꓶꓸ ꓬꓰˍ ꓟ ꓥꓳ ꓐꓰ ꓕꓱ ꓟ ꓔꓯ ꓣꓳ ꓕꓱ ꓡꓱ ꓡꓳꓸ ꓟꓳꓻ ꓪ ꓓꓻˍ ꓡꓳ꓿ ꓟꓲ ꓟꓲ ꓣꓳ ꓡꓲ ꓢꓴ ꓐꓴ ꓠꓯꓸꓼ ꓗꓪ ꓠꓽ ꓠꓲ ꓥꓳꓽ ꓜꓱꓻ ꓥ ꓝꓮꓲ ꓟꓴꓽ ꓖꓪꓽ ꓥ ꓕꓱ ꓡꓱ ꓫꓵꓽ ꓗꓪ ꓣꓳ ꓠꓽ ꓠꓲ ꓫꓸ ꓪ ꓘꓶꓽ ꓕꓱ ꓡꓱ ꓙꓳˍ ꓥ꓿ ꓮꓸ ꓫꓵ ꓙꓳˍ ꓥ ꓐꓯ ꓕꓽ ꓣꓳ ꓜꓶꓻ ꓠꓬꓲꓽ ꓜꓲ ꓟꓽ ꓙꓳˍ꓾ ꓣꓳ ꓞꓲꓼ ꓠꓬꓲꓽ ꓞꓲꓼ ꓟꓽ ꓙꓳˍ꓿ ꓖꓳ ꓟ ꓑꓶꓸ ꓓꓴ ꓣꓳ ꓔꓬ ꓟ ꓣꓳ ꓢꓯꓸ ꓔꓬ ꓟ ꓜꓶꓻ ꓗꓪ ꓗꓹ ꓛꓲ ꓛꓲ ꓬꓰ ꓡꓯ꓾ ꓮꓸ ꓫꓵ ꓖꓶ ꓓꓰꓽ ꓕꓳ ꓬꓰ ꓡꓯ ꓟꓽ ꓥ꓿ ꓮ ꓡꓲ ꓐ ꓡ ꓬꓰ ꓡꓯ ꓐꓱ ꓫꓵꓽ ꓕꓱ ꓡꓱ ꓫꓸ ꓪ ꓘꓶꓽ ꓕꓱ ꓡꓱ ꓙꓳˍ ꓥ꓿ ꓕꓱ ꓟ ꓔꓯ ꓥ ꓚꓵ ꓚꓵ ꓐꓯ ꓖꓶˍ ꓠꓲ ꓟꓲ ꓟꓲ ꓣꓳ ꓜꓶꓻ ꓠꓽ ꓠꓲ ꓕꓲ ꓜꓶꓻ ꓟꓽ ꓥ꓾ ꓣꓳ ꓜꓶꓻ ꓠꓽ ꓠꓲ ꓠꓬꓲꓽ ꓜꓶꓻ ꓙꓳˍ ꓥ꓿ ꓣꓳ ꓟꓲ ꓟꓲ ꓢꓯꓸ ꓔꓬ ꓟ ꓜꓶꓻ ꓕꓱ ꓟ ꓕꓲ ꓜꓶꓻ ꓥꓳ꓿ ꓣꓳ ꓢꓯꓸ ꓔꓬ ꓟ ꓜꓶꓻ ꓗꓪ ꓐꓰ ꓫꓵꓻ ꓡꓰ ꓢꓲ ꓝꓮꓲ ꓢꓯꓸ ꓡ ꓟ ꓜꓶꓻ ꓕꓱ ꓡꓱ ꓠꓬꓲꓽ ꓜꓶꓻ ꓣꓳ ꓠꓽ ꓠꓲ ꓕꓱ ꓡꓱ ꓙꓳ ꓫꓵꓽ ꓥ ꓟꓽ ꓥ꓿ ꓕꓱ ꓗꓪ ꓜꓶꓻ ꓐꓯ ꓠꓴ ꓟ ꓠꓽ ꓠꓲ ꓮꓸ ꓫꓵ ꓔꓯ ꓖꓴˍ ꓐꓯ ꓓꓽ꓾ ꓜꓶꓻ ꓐꓯ ꓠꓴ ꓟ ꓠꓽ ꓠꓲ ꓢꓯꓸ ꓔꓬ ꓟ ꓬꓲ ꓕꓳ ꓔꓯ ꓐꓱ ꓫꓵꓽ ꓥꓳ ꓟꓽ ꓥ꓿ ꓪꓴꓸ ꓕꓽ ꓟꓲ ꓟꓲ ꓣꓳ ꓞꓳ ꓤ ꓡ ꓞꓳ ꓜꓶꓻ ꓠꓽ ꓠꓲ ꓚꓵ ꓚꓵ ꓢꓳ ꓗꓷ ꓕꓽ ꓟꓲ ꓟꓲ ꓣꓳ ꓢꓯꓸ ꓔꓬ ꓟ ꓜꓶꓻ ꓢꓲ ꓒꓽ ꓬꓰ-ꓢꓴ ꓔꓯ ꓘꓳ ꓣꓴ ꓢꓲ ꓢꓯꓸ ꓔꓬ ꓟ ꓜꓶꓻ ꓕꓱ ꓟ ꓖꓶ ꓕꓲ ꓜꓶꓻ ꓝꓮꓲ ꓣꓳ ꓫꓵꓻ ꓪ꓿ ꓫꓵꓻ ꓢꓲ ꓣꓳ ꓠꓽ ꓠꓲ ꓔ ꓖꓰ ꓪ꓿ ꓝꓮꓲ ꓪꓴꓸ ꓟ ꓖꓳ ꓢ ꓡꓳꓹ ꓬꓲ ꓕꓲ ꓕꓳ ꓗꓪ ꓠꓽ ꓠꓲ ꓣꓳ ꓙꓲˍ ꓟ ꓡꓰ ꓐꓰ ꓢꓯꓸ ꓬꓲꓼ ꓡ ꓢꓲ ꓪꓴ-ꓢ ꓐꓰ ꓐꓬꓱꓼ ꓡꓱꓼ ꓡꓱ ꓢꓯꓸ ꓔꓬ ꓟ ꓜꓶ ꓬꓲ ꓜꓶ ꓠꓽ ꓠꓲ ꓕꓱ ꓡꓱ ꓙꓳ ꓫꓵꓽ ꓥ꓿ ꓟꓲ ꓟꓲ ꓣꓳ ꓡꓲ ꓢꓴ ꓠꓯꓸꓼ ꓗꓪ ꓐꓯˍ ꓟ ꓐꓯ ꓘꓶ ꓕꓲ ꓟ ꓗꓪ ꓐꓰ ꓣꓳ ꓠꓽ ꓠꓲ ꓠꓲꓹ ꓟ ꓪꓴꓸ ꓠꓶꓸ ꓠꓯꓸꓼ ꓗꓪ ꓚꓵ ꓚꓵ ꓟꓽ ꓘꓴ ꓣꓴˍ ꓡ ꓐꓯ ꓖꓶ ꓶꓻ ꓡꓰ ꓢꓲ ꓟꓽ ꓥ꓿ ꓣꓳ ꓠꓽ ꓠꓲ ꓳ ꓣꓳ ꓠꓽ ꓠꓲ ꓢꓯꓸ ꓔꓬ ꓟ ꓜꓶꓻ ꓕꓲ ꓜꓶꓻ ꓮꓽ ꓙꓳ ꓪ ꓡꓰ ꓕꓲ ꓧꓶꓸ ꓧꓶꓸ ꓠꓽ ꓠꓲ ꓣꓳ ꓮꓽ ꓔꓴ ꓬꓲ ꓘꓳ ꓣꓳ ꓓꓴꓽ ꓙꓽ ꓚꓱꓹ ꓗꓪ ꓕꓱ ꓡꓱ ꓓꓴꓽ ꓙꓽ ꓬꓲ ꓡ ꓐꓷ ꓗꓹ ꓐꓯ ꓓꓽ ꓣꓳ ꓠꓽ ꓠꓲ ꓜꓶꓻ ꓠꓽ ꓠꓲ ꓕꓲ ꓜꓶꓻ ꓟ ꓓꓰꓽ ꓟꓽ ꓥ꓿ ꓮ ꓟꓶ ꓖꓳ ꓢ ꓖꓶ ꓕꓲ ꓜꓶꓻ ꓙꓳ ꓢꓲ ꓥ꓿ ꓣꓳ ꓧꓪꓸ ꓛꓲ ꓓꓴ ꓥꓳ ꓬꓲꓼ ꓤ ꓠꓬꓲ ꓤ ꓐꓴ꓿ ꓟꓲ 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 ꓠꓯ ꓗꓪ ꓙꓲ ꓚꓱꓹ ꓟꓯꓼ ꓙꓳ ꓥ ꓟꓽ ꓥ꓿ ꓣꓳ ꓠꓲꓽ ꓤ ꓦ ꓡꓱ ꓢꓴ ꓐꓴ ꓙꓲ ꓚꓱꓹ ꓠꓽ ꓠꓲ ꓮꓸ ꓫꓵ ꓥ꓿ ꓞꓳ ꓤ ꓜꓶꓻ ꓐꓯ ꓓꓽ ꓮꓽ ꓟꓯꓸ ꓜꓶꓻ ꓙꓳ꓿ ꓞꓳ ꓤ ꓜꓶꓻ ꓟꓽ ꓥ꓿ ꓜꓶꓻ ꓐꓯ ꓓꓽ ꓣꓳ ꓜꓶꓻ ꓞꓳ ꓤ ꓕꓲ ꓣꓳ ꓟ ꓠꓽ ꓠꓲ ꓬꓲ ꓜꓶꓻ ꓮꓽ ꓟꓯꓸ ꓫꓵ ꓕꓱ ꓡꓱ ꓒꓳꓹ ꓬꓰ ꓕꓱ ꓡꓱ ꓫꓵꓽ ꓬꓲ ꓪꓽ ꓠꓽ ꓠꓲ ꓙꓲ ꓚꓱꓹ ꓙꓳ ꓥ꓿ ꓪꓴ-ꓢ ꓟꓽ ꓠꓬꓲ ꓐꓯ ꓢꓴ ꓠꓲ ꓙꓲ ꓚꓱꓹ ꓠꓽ ꓠꓲ ꓬꓲ ꓪꓽ ꓘꓴ ꓣꓴ ꓚꓱꓹ ꓠꓽ ꓠꓲ ꓮꓸ ꓫꓵ ꓥ ꓐꓯ ꓓꓽ꓿ ꓣꓳ ꓠꓽ ꓠꓲ ꓢꓯꓸ ꓔꓬ ꓟ ꓜꓶꓻ ꓟ ꓠꓽ ꓠꓲ ꓕꓲ ꓟ ꓓꓰꓽ ꓥꓳ ꓫꓵꓻ ꓓꓽ ꓠꓽ ꓠꓲ ꓦꓬꓼ ꓠꓲꓽ ꓑꓬ ꓑꓲ ꓦ ꓑꓬ ꓑꓲ ꓬꓲ ꓪꓽ ꓠꓽ ꓠꓲ ꓕꓱ ꓡꓱ ꓙꓲˍ ꓐꓷ꓿ ꓝꓮꓲ ꓦꓲ-ꓓꓴ ꓙꓲ ꓚꓱꓹ ꓗꓪ ꓠꓽ ꓠꓲ ꓮ ꓡꓲ ꓙꓲˍ ꓥ ꓐꓯ ꓓꓽ꓿ ꓣꓳ ꓢꓯꓸ ꓔꓬ ꓟ ꓬꓲ ꓫꓵꓽ ꓬꓲ ꓙꓵꓽ ꓮꓽ ꓙꓵ ꓠꓽ ꓠꓲ ꓚꓪ ꓟꓽ ꓓ ꓪꓽ ꓠꓬꓲ ꓫꓵꓽ ꓬꓲ ꓔꓶꓸ ꓕꓲ ꓔꓶꓸ ꓬꓲ ꓪꓽ ꓠꓽ ꓠꓲ ꓪꓴꓸ ꓟ ꓔꓯ ꓪꓴ-ꓢ ꓢꓴˍ ꓐꓷ꓿ ꓪꓴꓸ ꓫꓵꓽ ꓗꓪ ꓙꓳ ꓓꓳ ꓡ ꓢꓲ ꓮꓽ ꓙꓵ ꓠꓽ ꓠꓲ ꓬꓲ ꓦ ꓥꓳꓽ ꓢꓯꓸ ꓔꓬ ꓫꓵꓽ ꓥ꓿ ꓦꓬꓼ ꓕꓲ ꓟ ꓒꓲꓼ ꓓꓽ ꓠꓽ ꓠꓲ ꓠꓬꓲ ꓪ ꓔꓲ ꓡꓰ ꓡꓯꓼ ꓓꓴ ꓔꓲ ꓥꓳ꓿ ꓪꓴ-ꓢ ꓟ ꓠꓽ ꓠꓲ ꓠꓬꓲ ꓟ ꓥꓳ ꓐꓱ ꓫꓵꓽ ꓪ ꓠꓽ ꓠꓲ ꓟꓲ ꓟꓲ ꓣꓳ ꓢꓯꓸ ꓔꓬ ꓓꓴ ꓟ ꓗꓷ ꓗꓹ ꓐꓯ ꓓꓽ ꓬꓲ ꓜꓶꓻ ꓗꓹ ꓟ ꓥ꓿ ꓬꓲ ꓦ ꓥꓳ ꓣꓳ ꓠꓽ ꓠꓲ ꓢꓯꓸ ꓔꓬ ꓥ꓿ ꓣꓳ ꓠꓽ ꓠꓲ ꓠꓬꓲ ꓡꓯꓼ ꓓꓴ ꓔꓲ ꓥꓳ꓿ ꓕꓲ ꓜꓶꓻ ꓙꓳ ꓥ꓿ ꓐꓯ ꓠꓴ ꓕꓲ ꓡꓰ ꓓꓴꓽ ꓙꓽ ꓚꓱꓹ ꓘꓴ ꓣꓴ ꓚꓱꓹ ꓛꓳ ꓫꓱꓽ ꓚꓱꓹ ꓮꓽ ꓟꓬꓹ ꓕꓲ ꓡꓰ ꓙꓳˍ ꓐꓷ ꓟꓽ ꓥ꓿ ꓕꓲ ꓟ ꓠꓯꓸꓼ ꓗꓪ ꓟꓲ ꓟꓲ ꓣꓳ ꓢꓳ ꓣꓴ ꓟꓶ ꓢꓯꓸ ꓟ ꓠꓽ ꓠꓲ ꓢꓲ ꓒꓽ ꓬꓰ-ꓢꓴ ꓔꓯ ꓘꓳ ꓣꓴ ꓢꓲ ꓣꓳ ꓜꓶꓻ ꓬꓲ ꓕꓳ ꓬꓲ ꓕꓳ ꓑꓶꓸ ꓡꓰˍ ꓟ ꓕꓲ ꓚꓱꓹ ꓔꓯ ꓕꓲ ꓕꓳ ꓔꓯ ꓣꓳ ꓠꓽ ꓠꓲ ꓟꓽ ꓓ ꓢꓳ ꓣꓴ ꓟꓶ ꓢꓯꓸ ꓓꓴ ꓟ ꓥꓳ꓿ ꓟꓲ ꓟꓲ ꓟꓶꓽ ꓘꓶꓽ ꓗꓪ ꓬꓲ ꓓꓽ ꓟ ꓕꓲ ꓗꓪ ꓣꓳ ꓔꓯ ꓡꓰ ꓐꓯˍ ꓡꓳ꓿ ꓮꓽ ꓢꓳ ꓐ ꓢꓲ ꓒꓽ ꓬꓰ-ꓢꓴ ꓣꓳ ꓠꓯꓸꓼ ꓗꓪ ꓔꓬ ꓢꓲ ꓣꓳ ꓜꓶꓻ ꓑꓶꓸ ꓡꓰˍ ꓟ ꓔꓯ ꓣꓳ ꓟꓳꓻ ꓪ ꓡꓳ꓿ ꓪꓴꓸ ꓗꓪ ꓬꓲ ꓣꓳ ꓣꓳ ꓕꓲ ꓘꓶꓽ ꓟ ꓕꓲ ꓕꓲ ꓘꓶꓽ ꓗꓪ ꓠꓽ ꓠꓲ ꓣꓳ ꓮꓸ ꓫꓵ ꓟꓳꓻ ꓥ ꓐꓯ ꓓꓽ ꓙꓵꓻ ꓠꓲꓹ ꓗꓪ ꓐꓰ ꓙꓵꓻ ꓫꓬꓻ ꓟ ꓚꓬꓹ ꓟꓶˍ ꓡꓳ ꓐꓰ ꓣꓳ ꓔꓯ ꓕꓱ ꓡꓱ ꓐꓯˍ ꓡꓳ꓿ ꓖ-ꓡ-ꓕꓲ-ꓬ ꓕꓳ ꓶ 2 ꓕꓱ 16 ꓝꓲꓸ ꓗꓪ ꓣꓳ ꓛꓳꓽ ꓖꓶ ꓓꓽ ꓡꓰ ꓐꓯˍ ꓥ ꓐꓯ ꓠꓬ ꓞꓳ ꓤ ꓠꓬ ꓙꓵꓽ ꓗ ꓟꓬꓱꓽ ꓬꓰ ꓟ ꓗꓪ ꓐꓰ ꓙꓵꓻ ꓫꓬꓻ ꓟ ꓚꓬꓹ ꓟꓶ ꓟ ꓟꓽ ꓥ꓿ ꓬꓰ-ꓢꓴ ꓙꓲ-ꓢꓴ ꓔꓯ ꓙꓵꓻˍ ꓟ ꓗꓪ ꓐꓰ ꓡꓰ ꓙꓵꓻ ꓫꓬꓻ ꓟ ꓚꓬꓹ ꓟꓶˍ ꓟ ꓥꓳ ꓐꓰ ꓕꓲ ꓘꓪ ꓠꓽ ꓠꓲ ꓕꓱ ꓡꓱ ꓐꓳ ꓦ ꓐꓷ꓿ ꓟꓲ ꓟꓲ ꓣꓳ ꓓꓴꓽ ꓙꓽ ꓠꓬꓲ ꓡꓯ ꓙꓵꓻ ꓫꓬꓻ ꓟ ꓐꓯ ꓕꓽ ꓮꓸ ꓫꓵ ꓔꓯ ꓐꓯˍ ꓥ꓿ ꓣꓳ ꓓꓴꓽ ꓙꓽ ꓠꓬꓲ ꓓꓴ ꓬꓰ ꓡꓯ ꓙꓵꓻ ꓫꓬꓻ ꓟ ꓐꓰ ꓐꓯ ꓕꓽ ꓠꓬ ꓬꓲ ꓐꓽ ꓟꓽ ꓙꓳ ꓟ ꓝꓴꓲ ꓟꓽ ꓙꓳ ꓟ ꓝꓮꓲ ꓠꓬ ꓔꓱꓹ ꓚꓵˍ ꓟ ꓕꓱ ꓡꓱ ꓫꓵꓽ ꓔꓯ ꓣꓳ ꓠꓽ ꓠꓲ ꓙꓵꓻ ꓫꓬꓼˍ ꓟ ꓐꓰ ꓐꓯˍ ꓐꓷ꓿ ꓟꓲ ꓟꓲ ꓣꓳ ꓞꓳ ꓤ ꓐꓴ ꓠꓬ ꓣꓳ ꓚꓲ ꓛꓬ ꓙꓵꓻ ꓫꓬꓼˍ ꓟ ꓟꓶ ꓓꓻˍ ꓡ꓿ ꓣꓳ ꓚꓲ ꓛꓬ ꓢꓯꓼ ꓕꓴˍ ꓟ ꓚꓱꓹ ꓗꓪ ꓐꓰ ꓙꓵꓻ ꓫꓬꓼˍ ꓟ ꓪ ꓓꓻˍ ꓡ꓿ ꓣꓳ ꓠꓽ ꓠꓲ ꓕꓱ ꓡꓱ ꓢꓳꓼ ꓓꓴ ꓙꓳˍ ꓡꓳ꓿ ꓬꓰ ꓥꓳ ꓗꓪ ꓟꓸ ꓐ ꓓꓽ ꓕꓲ ꓣꓳ ꓠꓲ ꓟꓸ ꓟꓲ ꓚ ꓓꓴ ꓟ ꓗꓪ ꓥ ꓠ ꓠꓽ ꓪ ꓪ꓿ ꓪ ꓗꓪ ꓡꓰ ꓐꓯˍ ꓥ ꓐꓯ ꓓꓽ꓾ ကျွန်တော်တို့လူတွေက ဖြောင့်မတ်တယ်ဆိုတာ တစ်စင်းလောက်တောင် မဖြောင့်ဘူး။ ꓪꓴꓸ ꓡꓰ ꓐꓯ ꓓꓽ ꓜꓲ ꓐꓯ ꓓꓽ ꓜꓽ ꓶ ꓓꓴ ꓖꓳ ꓖꓳ ꓟ ꓔꓯ ꓐꓯˍ ꓥꓳ ꓟ ꓥ꓿ ꓟꓶ ꓞꓳ ꓟ ꓔꓯ ꓐꓯˍ ꓥꓳ꓿ ꓪ ꓓꓽ ꓡꓰ ꓐꓯ ꓟꓴ ꓢꓲ ꓣꓳ ꓞꓳ ꓤ ꓔꓱꓹ ꓚꓵˍ ꓥ ꓐꓯ ꓓꓽ ꓟꓶ ꓞꓳ ꓟ ꓠꓬ ꓡꓲ ꓟ ꓔꓱꓹ ꓚꓵˍ ꓢꓲ ꓙꓳ ꓟ ꓥ꓿ ꓪ ꓓꓽ ꓟꓲ ꓟꓲ ꓣꓳ ꓔꓲ ꓚ ꓔꓲ ꓗꓪ ꓐꓯ ꓗꓹ ꓟ ꓙꓵꓻ ꓫꓬꓼˍ ꓟ ꓟ ꓥ꓿ ꓣꓳ ꓞꓳ ꓤ ꓠꓽ ꓠꓲ ꓣꓳ ꓚꓲ ꓛꓬ ꓢꓯꓼ ꓗꓪ ꓐꓰ ꓙꓵꓻ ꓫꓬꓼˍ ꓟ ꓪ ꓟꓽ ꓓ꓿ ꓪꓴꓸ ꓡꓰ ꓖꓶ ꓔꓲ ꓗꓪ ꓣꓳ ꓙꓵꓻ ꓫꓬꓼˍ ꓟ ꓔꓯ ꓣꓳ ꓠꓽ ꓠꓲ ꓮꓸ ꓫꓵ ꓗꓪ ꓐꓰ ꓣꓳ ꓠꓽ ꓠꓲ ꓔꓯˍ ꓡ ꓟ ꓥ꓿ ꓣꓳ ꓔꓲ ꓔꓱꓹ ꓐꓯ ꓓꓽ ꓙꓵꓻ ꓫꓬꓼˍ ꓟ ꓙꓵꓻ ꓫꓬꓼˍ ꓟ ꓠꓽ ꓠꓲ ꓣꓳ ꓮꓸ ꓫꓵ ꓗꓪ ꓐꓰ ꓔꓯˍ ꓐꓯ ꓓꓽ ꓬꓲ ꓠꓲꓹ ꓟ ꓖꓴ ꓖꓴ ꓧꓶꓸ ꓧꓶꓸ ꓬꓰˍ ꓟ ꓬꓰˍ ꓕꓱ ꓟ ꓗꓪ ꓐꓰ ꓓꓰ ꓣꓳ ꓠꓽ ꓠꓲ ꓠꓬꓽ ꓠꓹ ꓟ ꓔꓯ ꓗꓹ ꓐꓷ꓿ ꓗꓹ ꓐꓯ ꓓꓽ ꓙꓵꓻ ꓫꓬꓼˍ ꓟ ꓙꓵꓻ ꓫꓬꓼˍ ꓟ ꓠꓽ ꓠꓲ ꓟꓲ ꓟꓲ ꓣꓳ ꓞꓳ ꓤ ꓕꓲ ꓣꓳ ꓠꓽ ꓠꓲ ꓞꓳ ꓤ ꓕꓲ ꓣꓳ ꓬꓲꓻ ꓡꓲꓽ ꓬꓲꓻ ꓒꓲꓼ ꓗꓪ ꓟꓽ ꓬꓰˍ ꓟ ꓞꓳ ꓫꓱꓽ ꓚꓱꓹ ꓗꓪ ꓟꓽ ꓛꓳˍ ꓟ꓾ ꓫꓸ ꓪ ꓕꓱ ꓚꓱꓹ ꓗꓪ ꓟꓽ ꓕꓱˍ ꓟ꓾ ꓠꓬꓹ ꓠ ꓔꓳꓸ ꓫꓵꓽ ꓬꓲ ꓔꓶꓸ ꓗꓪ ꓟꓽ ꓠꓬꓹ ꓟ꓾ ꓕꓲ ꓡꓱ ꓫꓵꓽ ꓗꓪ ꓬꓰ ꓐꓲ ꓟꓽ ꓓ ꓟ ꓥ ꓟꓲ꓾ ꓬꓰ ꓐꓲ ꓟꓽ ꓘꓴˍ ꓟ ꓥ ꓟꓲ꓾ ꓣꓳ ꓔꓱꓹ ꓜꓳꓽˍ ꓟ ꓟꓽ ꓬꓰ ꓐꓲˍ ꓟ ꓥ ꓟꓲ꓾ ꓙꓵꓻ ꓫꓬꓹ ꓟ ꓟꓽ ꓥ꓿ ꓙꓵꓻ ꓫꓬꓹ ꓟ ꓠꓽ ꓠꓲ ꓕꓲ ꓡꓱ ꓫꓵꓽ ꓗꓪ ꓬꓰ ꓐꓲ ꓟꓽ ꓖꓬ ꓓꓴ ꓟ ꓖꓶ ꓣꓳ ꓠꓽ ꓠꓲ ꓟꓽ ꓙꓵꓻ ꓫꓬꓹ ꓫꓵꓽ ꓥ ꓐꓷ꓿ ꓣꓳ ꓟꓲ ꓟꓲ ꓢꓴ ꓔꓯ ꓠꓲꓹ ꓖꓪ ꓟ ꓓꓰꓽ ꓗꓪ ꓚꓪ ꓓꓰꓽ ꓔꓯ ꓢꓲ ꓙꓵꓻ ꓫꓬꓹ ꓟꓽ ꓙꓵꓻ ꓫꓬꓹ ꓟ ꓐꓯ ꓟꓽ ꓓ ꓐꓷ꓿ ꓣꓳ ꓞꓳ ꓤ ꓕꓲ ꓣꓳ ꓥ ꓟ ꓔ ꓟ ꓡꓰ ꓐꓰ ꓟꓽ ꓥ ꓟ ꓥ ꓟꓲ ꓟꓽ ꓙꓵꓻ ꓫꓬꓹ ꓫꓵꓽ ꓔꓲ ꓥ ꓐꓷ ꓐꓯ ꓠꓴ ꓟ ꓟꓲ ꓟꓲ ꓣꓳ ꓢꓲ ꓫꓬꓹ ꓓꓳ ꓗꓪ ꓡꓳꓸ ꓠꓬꓲ ꓔꓯ ꓣꓳ ꓡꓳꓸ ꓟꓳꓻ ꓪ ꓓꓻ ꓡꓳ꓿ ꓟꓲ ꓟꓲ ꓣꓳ ꓞꓳ ꓡ ꓞꓳ ꓐꓴ ꓠꓬ ꓗꓷ ꓫꓵ ꓡꓴ ꓦꓬꓼ ꓠꓬ ꓗꓪ ꓮ ꓡꓲ ꓐꓰ ꓙꓵꓻ ꓫꓬꓹ ꓠꓹ ꓟ ꓐꓱ ꓶ ꓮ ꓡꓲ ꓐꓰ ꓢꓯꓼ ꓕꓴ ꓙꓵꓽ ꓗ ꓔꓯ ꓛꓳ ꓫꓵ ꓚꓲ ꓛꓬ ꓙꓵꓻ ꓫꓬꓹ ꓠꓹ ꓟ ꓐꓱ ꓶ ꓢꓯꓼ ꓕꓴ ꓓꓴ ꓟ ꓔꓯ ꓣꓳ ꓡꓳꓸ ꓟꓳꓻ ꓪ ꓓꓻ ꓡꓳ꓿ ꓟꓲ ꓟꓲ ꓙꓵꓽ ꓗ ꓐꓯ ꓓꓽ ꓗꓷ ꓫꓵ ꓡꓳꓸ ꓗꓸ ꓠꓽ ꓠꓲ ꓬꓲ-ꓢꓷ-ꓡꓰ ꓡ ꓞꓳ ꓐꓴ ꓙꓵꓽ ꓗ ꓟꓯꓹ ꓙꓳ ꓥꓳ ꓟꓽ ꓥ꓿ ꓗꓳꓸ ꓦ ꓗ ꓔꓯ ꓙꓳ ꓥ ꓐꓯ ꓥ꓿ ꓬꓲ ꓪꓽ ꓟꓸ ꓟꓲ ꓗꓪ ꓬꓲ ꓪꓽ ꓙꓵꓽ ꓗ ꓛꓳ ꓫꓵꓽ ꓚꓱꓹ ꓗꓪ ꓖꓳ ꓟ ꓡꓰ ꓟꓽ ꓞꓲ ꓟꓲ ꓟꓲ ꓣꓳ ꓔꓲ ꓔꓱꓹ ꓐꓯ ꓓꓽ ꓣꓳ ꓦꓲ ꓘꓴꓽ ꓗꓪ ꓖꓶ ꓙꓵꓽ ꓗ ꓘꓶꓸ ꓙꓳ ꓥꓳ꓾ ꓣꓳ ꓦꓲ ꓗꓪ ꓖꓶ ꓙꓵꓽ ꓗ ꓙꓳ ꓥꓳ꓾ ꓣꓳ ꓑ ꓪꓴꓸ ꓙꓰ ꓣꓳ ꓑ ꓕꓲ ꓑ ꓠꓶꓽ ꓗꓪ ꓣꓳ ꓬꓰ ꓗꓪ ꓣꓳ ꓠꓬꓲꓸ ꓫꓵꓽ ꓬꓲ ꓔꓶꓸ ꓗꓪ ꓖꓶ ꓙꓵꓽ ꓗ ꓙꓳ ꓥꓳ꓿ ꓣꓳ ꓠꓽ ꓠꓲ ꓮ ꓡꓲ ꓥ ꓙꓵꓽ ꓗ ꓐꓯ ꓓꓽ ꓔꓲ ꓡꓱ ꓫꓵꓽ ꓗꓪ ꓡꓰ ꓣꓳ ꓠꓽ ꓠꓲ ꓛꓳ ꓫꓵꓽ ꓟꓽ ꓘꓴ꓿ ꓳ ꓟ ꓑꓶꓸ ꓓꓴ ꓟꓽ ꓥ ꓣꓳ ꓚꓲ ꓛꓬ ꓗꓪ ꓐꓰ ꓙꓵꓻ ꓫꓬꓹ ꓠꓹ ꓟ ꓐꓱ ꓶ ꓠꓽ ꓠꓲ ꓣꓳ ꓠꓽ ꓠꓲ ꓮꓽ ꓘꓶꓸ ꓫꓸ ꓫꓵꓽ ꓥꓳ꓿ ꓣꓳ ꓚꓲ ꓛꓬ ꓢꓯꓼ ꓕꓴ ꓢꓲ ꓙꓵꓻ ꓫꓬꓹ ꓟ ꓠꓽ ꓠꓲ ꓣꓳ ꓠꓽ ꓠꓲ ꓟꓶ ꓠꓹ ꓟ ꓐꓱ ꓶ ꓠꓽ ꓠꓲ ꓮꓽ ꓘꓶꓸ ꓫꓸ ꓥ ꓐꓯ ꓓꓴ ꓟ ꓣꓳ ꓠꓽ ꓠꓲ ꓡꓳꓸ ꓟꓳ ꓪ ꓓꓻˍ ꓡꓳ꓿ ꓪ ꓐꓳ ꓓꓴ ꓙꓵꓻ ꓫꓬꓻ ꓟ ꓠꓽ ꓠꓲ ꓮ ꓗꓪ ꓚꓳ ꓥ꓿ ꓢꓲ ꓒꓽ ꓬꓰ-ꓢꓴ ꓔꓯ ꓣꓳ ꓙꓲˍ ꓟ ꓗꓪ ꓚꓳˍ ꓓꓰꓽ ꓣꓳ ꓠꓽ ꓠꓲ ꓙꓵꓻ ꓫꓬꓻ ꓟ ꓟꓶ ꓓꓻˍ ꓐꓷ ꓐꓯ ꓠꓴ ꓟ ꓕꓲ ꓕꓲ ꓘꓶꓽ ꓗꓪ ꓣꓳ ꓕꓱ ꓡꓱ ꓡꓳꓸ ꓟꓳ ꓪ ꓓꓻˍ ꓡꓳ꓿ ꓠꓬꓲ ꓕꓲ ꓘꓶꓽ ꓗꓪ ꓠꓽ ꓠꓲ ꓣꓳ ꓮꓸ ꓫꓵ ꓡꓳꓸ ꓟꓳ ꓪ ꓓꓻˍ ꓥ ꓐꓯ ꓓꓽ ꓙꓵꓻ ꓫꓬꓻ ꓟ ꓟꓶ ꓡꓰ ꓗꓸ ꓠꓬ ꓣꓳ ꓠꓬ ꓪꓴ-ꓢ ꓐꓰ ꓧꓳꓹ ꓡꓯꓽ ꓘꓳˍ ꓟ ꓟꓶˍ ꓡꓳ ꓐꓰ ꓐꓯˍ ꓡꓳ꓿ ꓙꓵꓻ ꓫꓬꓻ ꓟ ꓟꓽ ꓙꓳ꓾ ꓣꓳ ꓠꓬ ꓔꓱꓹ ꓚꓵˍ ꓟ ꓟꓽ ꓙꓳ꓾ ꓢꓲꓽ ꓫꓬ ꓟ ꓟꓽ ꓙꓳ ꓕꓽ ꓠꓽ ꓠꓲ ꓪꓴ-ꓢ ꓗꓷ ꓠꓯꓸ ꓠꓽ ꓠꓲ ꓧꓳꓹ ꓡꓯꓽ ꓘꓳ ꓟꓽ ꓓ꓿ ꓣꓳ ꓕꓱ ꓡꓱ ꓓꓴꓽ ꓙꓽ ꓠ ꓔ ꓥꓳ꓿ ꓔꓱꓹ ꓔꓱꓹ ꓐꓯ ꓠꓬ ꓣꓳ ꓠꓲꓹ ꓒꓳꓹ ꓠꓲꓹ ꓙꓰˍ ꓟ ꓡ ꓞꓳ ꓠꓽ ꓠꓲ ꓢꓲꓽ ꓫꓬ ꓟ ꓪꓴ-ꓢ ꓗꓷ ꓠꓯꓸ ꓠꓽ ꓠꓲ ꓙꓵꓻ ꓫꓬꓻ ꓟ ꓟꓽ ꓙꓳ ꓙꓳ ꓕꓲ ꓘꓪ ꓕꓲ ꓫꓵꓽ ꓗꓪ ꓟꓽ ꓙꓽ ꓐꓯ ꓠꓽ ꓠꓲ ꓧꓳꓹ ꓡꓯꓽ ꓘꓳ ꓟ ꓠꓽ ꓠꓲ ꓣꓳ ꓟꓶ ꓪ ꓟꓽ ꓓꓻ ꓫꓵꓽ ꓥꓳ꓿ ꓠꓴ ꓪꓽ ꓢꓷꓸ ꓠꓽ ꓠꓲ ꓮ ꓡꓲ ꓔꓳꓹ ꓜꓳꓽˍ ꓟꓽ ꓔꓳꓹ ꓜꓳꓽˍ ꓡꓰ ꓟꓽ ꓢꓷ꓿ ꓥꓪ ꓜꓲ ꓗꓪ ꓠꓽ ꓠꓲ ꓞꓳ ꓟꓳꓼ ꓠꓬꓲꓽ ꓣꓳ ꓔꓳꓹ ꓜꓳꓽ ꓠꓬꓲ ꓟꓳ ꓥ꓿ ꓪ ꓐꓹ ꓮꓸ ꓫꓵ ꓥ ꓐꓯ ꓓ ꓕꓲ ꓕꓲ ꓣꓳ ꓟ ꓠꓽ ꓠꓲ ꓗꓴꓸ ꓞꓲ ꓘꓳꓼ ꓛꓲ ꓡꓳꓸ ꓫꓵꓽ ꓮꓸ ꓙꓵ ꓟꓽ ꓢ ꓓꓳ ꓫꓵꓽ ꓕꓲ ꓣꓳ ꓔꓳꓹ ꓜꓳꓽ ꓠꓬꓲ꓿ ꓠꓬꓲꓽ ꓕꓲ ꓣꓳ ꓟ ꓠꓽ ꓠꓲ ꓫꓵꓽ ꓞꓲ ꓘꓳꓼ ꓛꓲ ꓡꓳꓸ ꓢꓲ ꓮꓸ ꓙꓵ ꓟꓽ ꓢ ꓓ ꓙꓳ ꓪꓰ ꓖꓶ꓿ ꓪꓴꓸ ꓡꓱ ꓫꓵꓽ ꓖꓶ ꓕꓲ ꓣꓳ ꓔꓳꓹ ꓜꓳꓽ ꓠꓬꓲ꓿ ꓠꓸ ꓐ ꓕꓲ ꓕꓲ ꓣꓳ ꓟ ꓠꓽ ꓠꓲ ꓚꓳ ꓒꓯꓹ ꓐꓴ ꓮꓸ ꓙꓵ ꓟꓽ ꓢ ꓠꓲ ꓖꓶ ꓟꓽ ꓫꓵ ꓡ ꓐ ꓔꓯ ꓮꓸ ꓙꓵ ꓟꓽ ꓢ ꓓꓴ ꓟ ꓠꓽ ꓠꓲ ꓡꓯꓽ ꓧꓪ ꓜꓲ ꓜꓲꓽ ꓢꓲ ꓫꓱˍ ꓥ ꓕꓱ ꓡꓱ ꓐꓱ ꓫꓵ꓿ ꓮ ꓕꓯ ꓛꓳꓽ ꓠꓬꓲ ꓓꓽ ꓠꓽ ꓮꓽ ꓗꓶꓸ ꓛꓳꓽ ꓙꓲ ꓙꓲ ꓮꓽ ꓗꓶ ꓔꓯ ꓔꓯ ꓐꓯ ꓓꓽ ꓟ ꓥ꓿ ꓛꓳꓽ ꓠꓬꓲ ꓓꓽ ꓔꓯ ꓣꓳ ꓡꓲ ꓫꓵ ꓫꓵ ꓓ ꓠꓸ ꓐ ꓕꓲ ꓕꓲ ꓣꓳ ꓟ ꓠꓽ ꓠꓲ ꓥ ꓠꓴꓽ ꓕꓱ ꓡꓱ ꓒꓬꓱꓽ ꓔꓳꓹ ꓟꓬ ꓔꓳꓹ ꓕꓱ ꓡꓱ ꓜꓲꓼ ꓧꓳ ꓫꓵꓽ ꓕꓲ ꓣꓳ꓿ ꓠꓸ ꓐ ꓠꓬꓲꓽ ꓕꓲ ꓣꓳ ꓫꓵꓽ ꓞꓲ ꓘꓳꓼ ꓟ ꓠꓽ ꓠꓲ ꓓꓽ ꓓꓰꓽ ꓙ ꓠꓯ ꓗꓪ ꓡꓳꓸ ꓟꓳ ꓪꓳ ꓫꓵꓽ꓿ ꓬꓲ ꓠꓽ ꓠꓲ ꓫꓵꓽ ꓞꓲ ꓘꓳꓼ ꓡꓳꓸ ꓙꓳ꓿ ꓮ ꓕꓯ ꓔꓳ ꓗꓷ ꓚꓵ ꓟꓽ ꓕꓴ ꓦ ꓓꓴ ꓟ ꓠꓽ ꓠꓲ ꓣꓳ ꓓꓴꓽ ꓙꓽ ꓠꓬꓲ ꓓꓽ ꓓꓴꓽ ꓙꓽ ꓟꓽ ꓑꓶꓸ ꓑꓶꓸ ꓓꓰ ꓥꓳ ꓟꓽ ꓥ꓿ ꓛꓳꓽ ꓐꓯ ꓡꓰ ꓚꓳꓹ ꓓ ꓠ ꓕꓲ ꓙꓳ ꓟ ꓔꓳꓸ ꓫꓵꓽ ꓓꓰ꓿ ꓪ ꓕꓽ ꓬꓲ ꓔꓶ ꓙꓱꓽ ꓟ ꓠꓽ ꓠꓲ ꓮꓸ ꓫꓵ ꓥ ꓐꓯ ꓓ ꓥ ꓠꓽ ꓠꓲ ꓫꓵꓽ ꓞꓲ ꓘꓳꓼ ꓡ ꓪ ꓮꓸ ꓙꓵ ꓟꓽ ꓢꓷꓸ ꓔ ꓪ ꓮꓸ ꓙꓵ ꓟꓽ ꓢ ꓢ ꓕꓱ ꓡꓱ ꓡꓳꓹ ꓡꓳ꓿ ꓮ ꓟꓶ ꓥ ꓔꓶ ꓙꓱꓽ ꓟ ꓠꓽ ꓠꓲ ꓮꓸ ꓫꓵ ꓥ ꓐꓯ ꓓ ꓥ ꓗꓯ ꓠꓯꓸ ꓔꓲ ꓓꓶꓽ ꓔꓬ ꓢꓴ ꓥ ꓠꓲꓹ ꓠꓵ ꓢꓴ ꓕꓲ ꓣꓳ ꓔꓯ ꓧꓪ ꓠꓬꓹ ꓥ ꓐꓯ ꓢꓲ ꓬꓲ ꓠꓽ ꓠꓲ ꓚꓳ ꓠꓬꓹ ꓠꓬꓹ ꓐꓴ꓿ ꓣꓳ ꓤ ꓟꓶ ꓤ ꓐꓴ ꓓꓴꓽ ꓙꓽ ꓠꓬꓲ ꓓꓴ ꓬꓰ ꓡꓯ ꓟꓽ ꓥ꓿ ꓔꓲ ꓡꓱ ꓫꓵꓽ ꓗꓷ ꓠꓯꓸ ꓣꓳ ꓟꓽ ꓥ꓿ ꓔꓲ ꓓꓶꓽ ꓔꓲ ꓛꓳꓺꓼ ꓠꓬꓹ ꓔ ꓡ ꓐ ꓡ ꓓꓯ ꓤ ꓤ ꓐ ꓡ ꓓꓯ ꓟꓽ ꓥ꓿ ꓖꓯ ꓣꓳ ꓡꓰ ꓓꓴꓽ ꓙꓽ ꓟꓽ ꓑꓶꓸ ꓑꓶꓸ ꓓꓰ ꓥꓳ ꓟꓽ ꓥ꓿ ꓖꓳ ꓟ ꓐꓰ ꓕꓲ ꓡꓰ ꓟꓲ ꓟꓲ ꓣꓳ ꓟꓲ ꓠꓯ ꓡ ꓞꓳ ꓠꓽ ꓠꓲ ꓝꓴꓲ ꓥꓶˍ ꓟ ꓐꓯ ꓓ ꓪꓴꓸ ꓟ ꓕꓲ ꓢ ꓘꓶꓸ ꓥꓶ ꓫꓵꓽ ꓥꓳ ꓟꓽ ꓥ꓿ ꓢꓲ ꓒꓽ ꓪꓴ-ꓢ ꓠꓽ ꓠꓲ ꓬꓲ ꓢꓲꓽ ꓫꓬ ꓟ ꓘꓶꓸ ꓣꓳ ꓕꓲ ꓟꓲ ꓠꓯ ꓡ ꓞꓳ ꓗꓯ ꓠꓯꓸ ꓐꓯ ꓓ ꓢꓲꓽ ꓫꓬ ꓟ ꓠꓬ ꓣꓳ ꓠꓽ ꓠꓲ ꓓꓴꓽ ꓙꓽ ꓡꓯꓼ ꓟꓽ ꓞꓲ ꓞꓲ ꓢꓲꓽ ꓫꓬ ꓫꓵꓽ ꓥ꓿ ꓖꓳ ꓟ ꓑꓶꓸ ꓓꓴ ꓟꓲ ꓟꓲ ꓣꓳ ꓠꓯꓸꓼ ꓗꓪ ꓙꓵꓻ ꓫꓬꓻ ꓟ ꓢꓲꓽ ꓫꓬ ꓟ ꓟꓽ ꓙꓳ ꓐꓯ ꓠꓯ ꓠꓲ ꓢꓲꓽ ꓫꓬ ꓟ ꓪꓴ-ꓢ ꓐꓰ ꓠꓬ ꓬꓳ-ꓠ ꓠꓲ ꓮ ꓡꓲ ꓥ ꓟꓲ ꓣꓳ ꓠꓬ ꓧꓳꓹ ꓡꓯꓽ ꓘꓳ ꓟ ꓟꓶ ꓟꓽ ꓓ꓿ ꓖꓳ ꓟ ꓠꓬ ꓗꓪ ꓐꓰ ꓥ ꓢꓲ ꓒꓽ ꓬꓰ-ꓢꓴ ꓔꓯ ꓣꓳ ꓙꓲ ꓗꓪ ꓐꓰ ꓙꓲ ꓠꓲꓹ ꓗꓪ ꓐꓰ ꓡꓰ ꓣꓳ ꓠꓯꓸꓼ ꓗꓪ ꓢꓲꓽ ꓫꓬ ꓡꓰ ꓢꓲ ꓢꓲ ꓒꓽ ꓬꓰ-ꓢꓴ ꓐꓰ ꓪꓴ-ꓢ ꓐꓰ ꓬꓳ-ꓠ ꓠꓲ ꓧꓳꓹ ꓡꓯꓽ ꓘꓳ ꓟꓶˍ ꓟ ꓬꓲ ꓕꓳ ꓗꓪ ꓕꓱ ꓡꓱ ꓛꓵꓽˍ ꓐꓷ ꓐꓯ ꓠꓴ ꓟ ꓣꓳ ꓡꓳꓸ ꓟꓳꓻ ꓪ ꓓꓽ ꓡꓳ꓿ ꓠꓻ ꓐꓽ ꓢ ꓕꓲ ꓘꓶꓽ ꓗꓪ ꓠꓽ ꓠꓲ ꓮꓸ ꓫꓵ ꓥ ꓐꓯ ꓓ꓿ ꓣꓳ ꓠꓬ ꓪꓴ-ꓢ ꓐꓰ ꓧꓳꓹ ꓡꓯꓽ ꓘꓳ ꓟ ꓟꓶ ꓡꓰ ꓕꓯ ꓧꓳꓹ ꓡꓯꓽ ꓘꓳ ꓟ ꓟꓶ ꓡꓰ ꓕꓯ ꓢꓲ ꓧꓳꓹ ꓡꓯꓽ ꓘꓳ ꓟ ꓬꓲ ꓕꓳ ꓗꓪ ꓛꓲ ꓣꓳ ꓟ ꓐꓯ ꓓꓽ ꓢꓲ ꓬꓳ-ꓠ ꓠꓲ ꓝꓮꓲ ꓪꓴ-ꓢ ꓬꓲ ꓐꓬꓱꓼ ꓡꓱꓼ ꓡꓱ ꓟ ꓔꓯ ꓬꓳ-ꓠ ꓠꓲ ꓥꓳ ꓡꓳꓸ ꓓꓴ ꓙꓳˍ ꓥ꓿ ꓕꓲ ꓕꓲ ꓕꓳ ꓗꓪ ꓠꓽ ꓠꓲ ꓮꓸ ꓫꓵ ꓥ ꓐꓯ ꓓ꓿ ꓣꓳ ꓙꓵꓻ ꓫꓬꓻ ꓟ ꓟꓶ ꓢꓲꓽ ꓫꓬ ꓟ ꓟꓶ ꓣꓳ ꓟ ꓐꓯ ꓓꓽ ꓢꓲ ꓝꓮꓲ ꓕꓲ ꓕꓳ ꓔꓱ ꓗꓪ ꓕꓲ ꓔꓱ ꓐꓯ ꓓ ꓥꓳ ꓡꓳꓸ ꓓꓴ ꓙꓳˍ ꓟ ꓕꓲ ꓕꓳ ꓗꓪ ꓬꓳ-ꓠ ꓠꓲ ꓛꓵꓽ ꓫꓵꓽ ꓥꓳ꓿ ꓟꓲ ꓟꓲ ꓥꓳ ꓡꓳꓸ ꓓꓴ ꓐꓯ ꓓꓴ ꓟ ꓠꓽ ꓠꓲ ꓣꓳ ꓙꓲ-ꓢꓴ ꓢꓲ ꓤ ꓜꓲ ꓣꓳ ꓦ ꓡꓱ ꓢꓴ ꓜꓲ ꓜꓲ ꓠꓯꓸꓼ ꓗꓪ ꓠꓽ ꓠꓲ ꓟꓽ ꓓ ꓟꓴˍ ꓟ ꓬꓲ ꓕꓲ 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 ꓥꓳ꓿ ꓬꓲ ꓟꓶꓽ ꓗꓪ ꓛꓲ ꓓꓴ ꓕꓲ ꓕꓲ ꓟ ꓥꓳ꓿ ꓬꓲ ꓟꓶꓽ ꓗꓪ ꓥꓳ ꓡꓳꓸ ꓓꓻ ꓓꓴ ꓕꓲ ꓕꓲ ꓟ ꓥꓳ꓿ ꓥꓳ ꓡꓳꓸ ꓓꓴ ꓕꓲ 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 ꓗꓪ ꓛꓲ ꓠꓹ ꓟ ꓐꓱ ꓶ ꓠꓽ ꓠꓲ ꓟꓶ ꓕꓯꓽ ꓢꓲ ꓗꓪ ꓮꓽ ꓟꓯꓹ ꓬꓰ ꓠ ꓔ ꓢꓲꓽ ꓥ꓿ ꓮꓽ ꓟꓯꓹ ꓟꓽ ꓬꓰ ꓬꓰ ꓠꓽ ꓠꓲ ꓥꓳ ꓡꓳꓸ ꓓꓴ ꓕꓲ ꓕꓳ ꓗꓪ ꓠꓽ ꓠꓲ ꓛꓲ ꓟꓽ ꓓ꓿ ꓥꓳ ꓡꓳꓸ ꓓꓴ ꓟ ꓠꓽ ꓠꓲ ꓬꓲ ꓟꓶꓽ ꓕꓲ ꓕꓳ ꓥꓳ꓿ ꓪꓴ-ꓢ ꓬꓲ ꓐꓬꓱꓼ ꓡꓱꓼ ꓡꓱ ꓟ ꓔꓯ ꓣꓳ ꓠꓽ ꓠꓲ ꓥꓳ ꓡꓳꓸ ꓔ ꓓꓴ ꓕꓲ ꓕꓳ ꓗꓪ ꓣꓳ ꓠꓽ ꓠꓲ ꓥꓳ ꓡꓳꓸ ꓔ ꓓꓴ ꓟ ꓠꓽ ꓠꓲ ꓬꓲ ꓟꓶꓽ ꓕꓲ ꓕꓳ ꓟ ꓥꓳ꓿ 1 ꓗꓳ-ꓡꓱ-ꓕꓱ ꓕꓳ ꓶ 15 ꓕꓱ 12 ꓝꓲˍ ꓐꓯ 23 ꓝꓲ ꓗꓪ ꓮꓸ ꓫꓵ ꓝꓲ ꓓꓴ ꓒꓳ-ꓡꓳ ꓠꓲ ꓮ ꓡꓲ ꓐꓳ ꓮ ꓡꓲ ꓐꓰ ꓐꓯ ꓔ ꓥ ꓐꓯ ꓠꓬ ꓬꓰ-ꓢꓴ ꓢꓯꓸ ꓬꓲꓼ ꓡ ꓢꓲ ꓐꓬꓱꓼ ꓡꓱꓼ ꓡꓱ ꓟ ꓠꓯꓸꓼ ꓗꓪ ꓓꓴꓽ ꓙꓰˍ ꓟ ꓡꓰ ꓐꓰ ꓣꓳ ꓥ ꓟꓲ ꓝꓮꓲ ꓢꓯꓸ ꓬꓲꓼ ꓡ ꓢꓲ ꓐꓬꓱꓼ ꓡꓱꓼ ꓡꓱ ꓟ ꓠꓯꓸꓼ ꓗꓪ ꓓꓴꓽ ꓙꓰˍ ꓟ ꓔꓯ ꓥꓳ ꓡꓳꓸ ꓢꓲ ꓢꓯꓸ ꓔꓬ ꓓꓴ ꓬꓰ ꓡꓯ꓿ ꓝꓲ ꓓꓴ ꓒꓳ-ꓡꓳ ꓠꓲ ꓕꓱ ꓡꓱ ꓐꓯ ꓦ ꓐꓷ꓿ ꓟꓲ ꓟꓲ ꓣꓳ ꓥꓳ ꓡꓳꓸ ꓓꓴ ꓐꓯ ꓓꓴ ꓟ ꓠꓽ ꓠꓲ ꓳꓸ ꓟ ꓥꓳ꓿ ꓝꓮꓲ ꓣꓳ ꓫꓵꓻ ꓢꓲ ꓢꓯꓸ ꓬꓲꓼ ꓡ ꓕꓯ ꓛꓰꓽ ꓟꓴꓽ ꓗꓪ ꓙꓲ ꓫꓵꓽ ꓗꓪ ꓟꓽ ꓖꓰ ꓖꓰ ꓣꓳ ꓥ ꓟꓲ ꓐꓬꓱꓼ ꓡꓱꓼ ꓡꓱ ꓟ ꓠꓯꓸꓼ ꓗꓪ ꓖꓰ ꓠꓹ ꓟ ꓐꓱ ꓶ ꓣꓳ ꓠꓽ ꓠꓲ ꓟꓲ ꓟꓲ ꓕꓲ ꓘꓪ ꓕꓲ ꓕꓲ ꓕꓳ ꓟ ꓗꓪ ꓥꓳ ꓡꓳꓸ ꓓꓴ ꓐꓯ ꓓꓴ ꓟ ꓠꓽ ꓠꓲ ꓕꓲ ꓡꓱ ꓫꓵꓽ ꓔꓯ ꓥꓳ ꓡꓳꓸ ꓔ ꓓꓴ ꓟ ꓔꓯ ꓐꓯ ꓐꓷ ꓐꓯ ꓓꓴ ꓟ ꓟꓲ ꓟꓲ ꓣꓳ ꓐꓹ ꓟꓲ ꓕꓲ ꓗꓪ ꓙꓳ ꓣꓳ ꓡꓳꓸ ꓟꓳꓻ ꓪ ꓓꓻ ꓡꓳ꓿ ꓮ ꓟꓶ ꓡꓳ ꓡꓳ ꓡ ꓡ ꓣꓳ ꓟꓲ ꓠꓯ ꓟꓲ ꓠꓯ ꓗꓪ ꓙꓳˍ ꓟ ꓬꓲ ꓑꓶꓸ ꓟꓲ ꓠꓯ ꓗꓪ ꓙꓳˍ ꓟ ꓬꓲ ꓫꓵꓽ ꓬꓲ ꓙꓵꓽ ꓠꓽ ꓠꓲ ꓟꓬꓽ ꓠꓬꓲ ꓟ ꓠꓽ ꓠꓲ ꓥꓳ ꓡꓳꓸ ꓓꓴ ꓟꓽ ꓙꓳˍ ꓟ ꓥ꓿ ꓥꓳ ꓡꓳꓸ ꓓꓴ ꓙꓳˍ ꓪ ꓡꓰ ꓔ ꓐꓯ ꓖꓶ ꓚꓽ ꓚꓽ ꓟ ꓗꓪ ꓠꓽ ꓠꓲ ꓦꓬꓼ ꓠꓽ ꓠꓲ ꓟꓽ ꓒꓬꓱꓼ ꓡꓳꓹ ꓫꓵꓽ ꓖꓶ ꓮꓽ ꓟꓬꓹ ꓙꓳˍ ꓐꓷ꓿ ꓮ ꓟꓲ ꓫꓵꓻ ꓟꓲ ꓡꓳ ꓟꓲ ꓟꓴꓽ ꓗꓪ ꓮ ꓗꓷ ꓓꓴ ꓟꓲ ꓑꓯꓹ ꓑꓯꓹ ꓐꓴ ꓮ ꓚꓲꓸ ꓚꓰ ꓟꓽ ꓥ꓿ ꓙꓲ ꓚꓲ ꓬꓰ ꓗꓷ ꓪ꓿ ꓪꓴꓸ ꓗꓪ ꓠꓽ ꓠꓲ ꓟꓲ ꓓ ꓕꓲ ꓣꓳ ꓟ ꓠꓽ ꓠꓲ ꓬꓲ ꓠꓽ ꓠꓲ ꓮ-ꓘꓰ-ꓓꓲ-ꓟꓲ ꓟ ꓡꓯꓼ ꓫꓴ ꓟ ꓪ ꓡ ꓥꓳ ꓐꓯ ꓠꓲ ꓥꓳ ꓡꓳꓸ ꓦꓳꓹ ꓫꓬꓼ ꓐꓷ꓿ ꓬꓲ ꓚꓳ ꓒꓯꓹ ꓛꓳ ꓤ ꓐꓴ ꓠꓲ ꓗꓷ ꓮ ꓕꓲ ꓞꓲ ꓠꓲꓹ ꓠꓽ ꓬꓲ ꓠꓴ ꓔꓲ ꓪ ꓡ ꓥꓳ ꓐꓯ ꓠꓲ ꓥꓳ ꓡꓳꓸ ꓦꓳꓹ ꓫꓬꓼ ꓐꓷ꓿ ꓮ ꓕꓽ ꓦꓬꓼ ꓠꓽ ꓑꓯꓽ ꓟ ꓙꓲ ꓙꓲ ꓬꓳ ꓙꓳ ꓙꓳ ꓕꓲ ꓣꓳ ꓡꓰ ꓕꓲ ꓣꓳ ꓘꓴ꓾ ꓕꓲ ꓣꓳ ꓟ ꓪ ꓣꓳ ꓕꓲ ꓣꓳ ꓟ ꓘꓴ꓿ ꓮ ꓕꓽ ꓦꓬꓼ ꓐꓹ ꓠꓽ ꓠꓲ ꓕꓲ ꓝꓮꓲ ꓠꓽ ꓠꓲ ꓕꓲ ꓣꓳ ꓟ ꓪ ꓡ ꓥꓳ ꓐꓯ ꓠꓲ ꓙꓽ ꓟꓶ ꓦ ꓓꓴ ꓬꓲ ꓔꓳꓸ ꓟ ꓛꓲ ꓕꓽ ꓮꓽ ꓙꓵ ꓢꓴ ꓬꓲ ꓪ ꓡ ꓥꓳ ꓙꓽ ꓟꓶ ꓬꓲ ꓚ ꓖꓰ ꓕꓽ ꓠꓽ ꓠꓲ ꓚꓳ ꓚꓽ ꓚꓽ ꓘꓴ ꓗꓷ ꓡ ꓕꓽ ꓬꓲ ꓟꓲ ꓟ ꓠꓲꓹ ꓑꓸ ꓕꓲ ꓣꓳ ꓢꓲ ꓘꓴ ꓗꓷ ꓡꓳ꓿ ꓟꓲ ꓠꓯ ꓫꓵꓽ ꓪꓴ ꓟꓲ ꓠꓯ ꓙꓵꓽ ꓗ ꓠꓽ ꓠꓲ ꓕꓱ ꓡꓱ ꓥꓳ ꓟ ꓥ꓿ ꓚꓽ ꓚꓽ ꓥ ꓪ ꓡꓰ ꓔ ꓖꓶ ꓦꓬꓼ ꓠꓽ ꓠꓲ ꓟꓽ ꓥ ꓫꓵꓽ ꓔꓯ ꓥꓳ ꓡꓳꓸ ꓠꓬꓲ ꓫꓬꓼ ꓐꓷ ꓟ ꓥ꓿ ꓟꓲ ꓟꓲ ꓣꓳ ꓙꓲ-ꓢꓴ ꓢꓲ ꓤ ꓐꓴ ꓥꓳ ꓡꓳꓸ ꓟ ꓠꓽ ꓠꓲ ꓕꓱ ꓡꓱ ꓮꓽ ꓔꓳ ꓔꓳ ꓫꓵꓽ ꓔꓯ ꓥꓳ ꓡꓳꓸ ꓫꓵꓽ ꓟꓽ ꓥ꓿ ꓬꓲ ꓚꓽ ꓟ ꓔꓯ ꓣꓳ ꓠꓽ ꓠꓲ ꓥꓳ ꓡꓳꓸ ꓢꓲ ꓢꓯꓸ ꓔꓬ ꓓꓴ ꓟ ꓥꓳ꓿ ꓣꓳ ꓥꓳ ꓡꓳꓸ ꓔꓬ ꓓꓴ ꓟ ꓠꓽ ꓠꓲ ꓬꓲ ꓚꓽ ꓥꓳ꓿ ꓕꓲ ꓔꓱꓹ ꓐꓯ ꓕꓽ ꓟꓲ ꓟꓲ ꓣꓳ ꓢꓯꓸ ꓔꓬ ꓟ ꓕꓲ ꓢ ꓡꓰ ꓬꓲ ꓚꓽ ꓟ ꓥꓳ꓿ ꓔꓯ ꓛꓬ ꓔꓯ ꓡꓳ ꓟꓲ ꓥꓪ ꓚꓳ ꓐꓯ ꓠꓽ ꓠꓲ ꓔꓯ ꓛꓬ ꓔꓳ ꓫꓵꓽ ꓥ ꓟ ꓥ꓿ ꓣꓳ ꓠꓽ ꓠꓲ ꓕꓱ ꓡꓱ ꓫꓵꓽ ꓔꓯ ꓥꓳ ꓡꓳꓸ ꓠꓬꓹ ꓐꓷ ꓐꓯ ꓠꓴ ꓟ ꓣꓳ ꓐꓯ ꓘꓶꓽ ꓗꓪ ꓐꓰ ꓡꓳꓸ ꓟꓳꓻ ꓪ ꓓꓻ ꓡꓳ꓿ ꓝꓮꓲ ꓓꓽ ꓟ ꓠꓬꓲꓽ ꓘꓶꓽ ꓕꓲ ꓘꓶꓽ ꓗꓪ ꓠꓽ ꓠꓲ ꓮꓸ ꓫꓵ ꓐꓯ ꓥ ꓐꓯ ꓠꓬ ꓠꓬꓲ 3 ꓕꓱ ꓗꓪ ꓐꓰ 4 ꓕꓱ ꓗꓪ ꓓꓻ ꓓꓶꓽ ꓟ ꓥꓳ꓿ ꓳ ꓟ ꓠꓽ ꓠꓲ ꓮꓸ ꓫꓵ ꓗꓪ ꓐꓯ ꓥ ꓐꓯ ꓠꓬ ꓙꓲ-ꓢꓴ ꓢꓲ ꓤ ꓜꓶꓻ ꓗꓪ ꓔꓳꓹ ꓜꓳꓽˍ ꓟ ꓫꓸ ꓙꓵ ꓟꓶ ꓙꓲ ꓓꓴ ꓣꓳ ꓔꓯ ꓗꓪ ꓕꓱ ꓡꓱ ꓡꓳꓸ ꓟꓳˍ ꓡꓳ꓿ ꓪꓴꓸ ꓗꓪ ꓮꓸ ꓫꓵ ꓐꓳ ꓔ ꓥ ꓐꓯ ꓠꓬ ꓫꓸ ꓙꓵˍ ꓟ ꓗꓪ ꓐꓰ ꓜꓲꓽ ꓘꓴ ꓠꓲꓹ ꓙꓳ ꓡ ꓡꓳ ꓐꓰ ꓐꓯˍ ꓡꓳ꓿ ꓪ ꓕꓽ ꓟꓲ ꓟꓲ ꓣꓳ ꓜꓲꓽ ꓘꓴ ꓠꓲꓹ ꓙꓳˍ ꓟ ꓜꓶꓻ ꓗꓪ ꓛꓳ ꓕꓯ ꓠꓽ ꓠꓲ ꓣꓳ ꓠꓬ ꓜꓻ ꓟꓶˍ ꓟ ꓬꓲ ꓕꓳ ꓗꓪ ꓛꓲˍ ꓐꓷ꓾ ꓜꓻ ꓟꓶˍ ꓟ ꓣꓳ ꓠꓯꓸꓼ ꓗꓪ ꓙꓳˍ ꓥ ꓐꓯ ꓠꓲ ꓟꓸ ꓓꓳ ꓫꓵꓽ ꓬꓲ ꓕꓳ ꓗꓪ ꓛꓲˍ ꓐꓷ꓿ ꓕꓲ ꓗꓪ ꓜꓻ ꓟꓶˍ ꓟ ꓐꓯ ꓓꓴ ꓠꓽ ꓠꓲ ꓡꓳ ꓟꓲ ꓥꓪ ꓙꓳ ꓐꓯ ꓕꓽ ꓔꓯ ꓔꓯ ꓟꓽ ꓥ꓿ ꓣꓳ ꓫꓸ ꓙꓵ ꓟꓶ ꓙꓲ ꓓꓴ ꓙꓳˍ ꓟ ꓗꓪ ꓐꓰ ꓜꓲꓽ ꓘꓴ ꓠꓲꓹ ꓙꓳ ꓫꓵꓽ ꓬꓲ ꓙꓲ ꓗꓪ ꓛꓲˍ ꓐꓷ꓿ ꓜꓲꓽ ꓘꓴ ꓠꓲꓹ ꓙꓳ ꓫꓵꓽ ꓬꓲ ꓙꓲ ꓗꓪ ꓛꓲ ꓟ ꓐꓯ ꓓꓽ ꓠꓲ ꓠꓴ ꓠꓽ ꓠꓲ ꓚꓵ ꓚꓵ ꓪꓴ-ꓢ ꓢꓲ ꓤ ꓕꓲ ꓣꓳ ꓥꓳ꓿ ꓠꓴ ꓜꓲꓽ ꓘꓴ ꓠꓲꓹ ꓙꓳˍ ꓟ ꓠꓴ ꓢꓯꓸ ꓔꓬ ꓟ ꓠꓴ ꓬꓰˍ ꓟ ꓗ ꓚꓵ ꓗꓪ ꓐꓰ ꓛꓳꓽ ꓢꓲ ꓬꓲ ꓠꓽ ꓠꓲ ꓜꓻ ꓟꓶ ꓪꓴꓸ ꓫꓵꓽ ꓬꓲ ꓙꓲ ꓗꓪ ꓛꓲˍ ꓐꓷ ꓐꓯ ꓠꓴ ꓟ ꓕꓱ ꓡꓰ ꓢꓳꓼ ꓓꓳ ꓫꓵꓽ ꓥ ꓐꓷ꓿ ꓪ ꓕꓽ ꓜꓻ ꓟꓶˍ ꓟ ꓬꓲ ꓙꓲ ꓗꓪ ꓛꓲ ꓟ ꓐꓯ ꓓꓽ ꓠꓽ ꓠꓲ ꓠꓴ ꓠꓽ ꓠꓲ ꓥꓳ ꓡꓳꓸ ꓓꓴ ꓙꓳˍ ꓐꓷ ꓟꓽ ꓥ꓿ ꓥꓳ ꓡꓳꓸ ꓓꓴ ꓙꓳˍ ꓟ ꓬꓲ ꓙꓲ ꓗꓪ ꓛꓲ ꓫꓵꓽ ꓥ ꓐꓷ꓿ ꓬꓲ ꓕꓲ ꓗꓪ ꓕꓱ ꓡꓰ ꓡꓳꓸ ꓟꓳꓻ ꓪ ꓓꓻ ꓡꓳ꓿ ꓪ ꓕꓽ ꓟꓲ ꓟꓲ ꓔꓲ ꓜꓻ ꓫꓸ ꓙꓵ ꓟꓶ ꓙꓲ ꓓꓴ ꓕꓲ ꓕꓳ ꓟ ꓠꓽ ꓠꓲ ꓮꓽ ꓢꓳ ꓚꓪ ꓣꓳ ꓥꓳ ꓡꓳꓸ ꓓꓴ ꓙꓳˍ ꓟ ꓬꓲ ꓕꓳ ꓟ ꓔꓯ ꓖꓴ ꓦꓴ ꓫꓵꓽ ꓥ ꓐꓷ꓿ ꓪꓴꓸ ꓕꓳ ꓔꓯ ꓦꓴ ꓟ ꓔꓯ ꓐꓱ ꓫꓵꓽ ꓥ ꓐꓷ꓿ ꓪ ꓕꓽ ꓟꓲ ꓟꓲ ꓕꓲ ꓗꓪ ꓣꓳ ꓛꓳꓽ ꓗꓪ ꓟ ꓗꓪ ꓫꓸ ꓙꓵ ꓟꓶ ꓙꓲ ꓓꓴ ꓟꓲ ꓟꓲ ꓣꓳ ꓙꓲ-ꓢꓴ ꓢꓲ ꓤ ꓢꓲ ꓒꓽ ꓬꓰ-ꓢꓴ ꓔꓯ ꓘꓴꓻ ꓣꓴ ꓢꓴ ꓢꓲ ꓒꓽ ꓬꓰ-ꓢꓴ ꓬꓲ ꓗꓸ ꓠꓯꓸ ꓢ ꓖꓼ ꓢꓴ ꓣꓳ ꓠꓽ ꓠꓲ ꓫꓸ ꓙꓵ ꓟꓶ ꓙꓲ ꓓꓴ ꓠꓽ ꓠꓲ ꓮ ꓡꓲ ꓢꓲ ꓔꓳꓹ ꓜꓳꓽˍ ꓥ꓿ ꓣꓳ ꓓꓴꓽ ꓙꓽ ꓟꓶ ꓓꓴ ꓥꓳ ꓟꓽ ꓥ꓿ ꓫꓸ ꓙꓵ ꓟꓶꓽ ꓙꓵ ꓓꓴ ꓠꓽ ꓠꓲ ꓮꓸ ꓫꓵ ꓥ꓿ ꓟꓲ ꓟꓲ ꓣꓳ ꓠꓽ ꓠꓲ ꓕꓲ ꓔꓱꓹ ꓐꓯ ꓓꓽ ꓣꓳ ꓠꓽ ꓠꓲ ꓡꓳꓹ ꓗ ꓠꓽ ꓘꓴ꓾ ꓣꓳ ꓠꓽ ꓠꓲ ꓠꓬꓲꓽ ꓔꓱꓹ ꓟ ꓡꓳꓹ ꓗ ꓠꓽ ꓘꓴ ꓮ ꓡꓲ ꓐꓯ ꓡꓯ꓿ ꓠꓬꓲꓽ ꓫꓵꓽ ꓟ ꓬꓲ ꓗꓳꓸ ꓚ ꓣꓳ ꓠꓽ ꓠꓲ ꓢꓯꓸ ꓔꓬ ꓠꓬꓲ ꓫꓵꓽ ꓠꓬꓲ ꓠꓬꓲ ꓫꓵꓽ ꓥ ꓐꓷ꓿ ꓣꓳ ꓟꓽ ꓟꓳꓻ ꓓꓻˍ ꓟ ꓠꓯꓸꓼ ꓗꓪ ꓦ ꓕꓲ ꓒꓳꓹˍ ꓐꓰ ꓣꓳ ꓙꓲ-ꓢꓴ ꓦ ꓕꓲ ꓒꓳꓹˍ ꓐꓰ ꓢ-ꓓꓯ ꓜꓻ ꓠꓬꓲˍ ꓟ ꓕꓲ ꓒꓳꓹ ꓕꓲ ꓡꓱ ꓫꓵꓽ ꓙꓳˍ ꓥ꓿ ꓝꓮꓲ ꓣꓳ ꓢꓯꓸ ꓔꓬ ꓟ ꓜꓲ ꓣꓳ ꓔꓲ ꓟꓳꓻ ꓓꓻˍ ꓟ ꓕꓲ ꓒꓳꓹ ꓗꓪ ꓥ ꓟꓲ ꓣꓳ ꓧꓪ ꓗꓳꓹ ꓓꓵ ꓢꓯꓸ ꓔꓬ ꓟ ꓕꓲ ꓒꓳꓹ ꓗꓪ ꓥ ꓟꓲ ꓣꓳ ꓙꓲ-ꓢꓴ ꓢꓲ ꓤ ꓐꓴ ꓢꓯꓸ ꓔꓬ ꓟ ꓬꓲ ꓙꓶˍ ꓐꓰ ꓙꓲ-ꓢꓴ ꓢꓲ ꓤ ꓟꓽ ꓥ ꓫꓵꓽ ꓢꓯꓸ ꓔꓬ ꓫꓵꓽ ꓬꓲ ꓙꓶ꓿ ꓕꓲ ꓡꓱ ꓫꓵꓽ ꓣꓳ ꓠꓽ ꓠꓲ ꓬꓲ ꓙꓶ ꓠꓬꓲꓽ ꓙꓶ ꓗꓪ ꓟꓽ ꓟꓳꓻ ꓫꓵꓽ ꓗꓪ ꓠꓬꓲꓽ ꓙꓶ꓾ ꓟꓳꓻ ꓫꓵꓽ ꓗꓪ ꓠꓬꓲꓽ ꓙꓶ꓿ ꓕꓲ ꓡꓱ ꓫꓵꓽ ꓠꓬꓲꓽ ꓔꓱꓹ ꓗꓪ ꓠꓽ ꓣꓳ ꓠꓽ ꓠꓲ ꓢꓯꓸ ꓔꓬ ꓫꓵꓽ ꓥ ꓐꓷ꓿ ꓮ ꓕꓽ ꓣꓳ ꓕꓲ ꓔꓱꓹ ꓐꓯ ꓐꓯ ꓗꓷ ꓣꓳ ꓠꓽ ꓠꓲ ꓬꓰ-ꓢꓴ ꓔꓯ ꓙꓲ-ꓢꓴ ꓥꓳ꓿ ꓗꓷ ꓬꓰ-ꓢꓴ ꓠꓬ ꓮꓸ ꓫꓵ ꓔ ꓠꓲ ꓣꓳ ꓔꓯ ꓫꓱꓹ ꓫꓱ ꓟꓽ ꓠꓬꓹ ꓝꓲ ꓡ꓿ ꓣꓳ ꓔꓯ ꓡꓰ ꓙꓽ ꓟꓶ ꓓꓴ ꓙꓳ ꓥꓳ꓿ ꓣꓳ ꓫꓱꓹ ꓫꓱ ꓣꓳ ꓦ ꓡꓱ ꓢꓴ ꓙꓳ ꓙꓳ ꓫꓱꓹ ꓫꓱ ꓠꓬꓹ ꓣꓳ ꓮꓸ ꓚꓵ ꓢꓴ ꓙꓳ ꓙꓳ ꓫꓱꓹ ꓫꓱ ꓠꓬꓹ ꓐꓯ ꓠꓽ ꓠꓲ ꓣꓳ ꓠꓽ ꓠꓲ ꓜꓻ ꓠꓬꓲ ꓫꓵꓽ ꓠꓬꓲ ꓓꓴ ꓠꓽ ꓠꓲ ꓪꓴꓸ ꓠꓬꓲ ꓠꓽ ꓠꓲ ꓟꓽ ꓙꓳ ꓟꓽ ꓥ꓿ ꓖꓯ ꓖꓳ ꓡꓱ ꓟꓽ ꓥ ꓐꓯ ꓙꓲ-ꓢꓴ ꓔꓯ ꓦ ꓡꓱ ꓢꓴ ꓠꓽ ꓠꓲ ꓕꓲ ꓕꓶꓻ ꓑꓶ ꓢꓲ ꓠꓲꓹ ꓑꓸ ꓕꓲ ꓖ ꓧꓳꓽ ꓡ ꓐꓯ ꓖꓶ ꓜꓻ ꓠꓬꓲ ꓫꓵꓽ ꓠꓬꓲ ꓓꓴ ꓙꓳ ꓫꓵꓽ ꓬꓲ ꓙꓲ ꓗꓪ ꓣꓳ ꓠꓽ ꓠꓲ ꓠꓬꓹ ꓓꓴ ꓟꓽ ꓥ꓿ ꓟꓲ ꓟꓲ ꓣꓳ ꓠꓽ ꓠꓲ ꓕꓲ ꓡꓱ ꓫꓵꓽ ꓡꓳꓹ ꓗ ꓠꓬꓲꓽ ꓟ ꓗꓪ ꓠꓬꓲꓽ ꓟ ꓑꓶꓸ ꓓꓴ ꓣꓳ ꓠꓽ ꓠꓲ ꓜꓻ ꓠꓬꓲ ꓫꓵꓽ ꓠꓬꓲ ꓓꓴ ꓫꓸ ꓓꓴ ꓟꓶꓽ ꓓꓴ ꓕꓲ ꓗꓪ ꓠꓽ ꓠꓲ ꓔꓳꓹ ꓜꓳꓽ ꓫꓵꓽ ꓥ ꓐꓷ ꓐꓯ ꓓꓴ ꓟ ꓣꓳ ꓡꓳꓸ ꓟꓳꓻ ꓪ ꓓꓻ ꓡꓳ꓿ ꓖꓳ ꓡꓱ ꓐꓯ ꓥ ꓟꓲ ꓣꓳ ꓔꓯ ꓟꓲ ꓟꓲ ꓣꓳ ꓕꓲ ꓡꓱ ꓫꓵꓽ ꓮꓸ ꓫꓵ ꓔ ꓠꓲ ꓔꓳꓹ ꓜꓳꓽ ꓥ ꓐꓯ ꓓꓽ ꓢꓲ ꓒꓽ ꓬꓰ-ꓢꓴ ꓡꓰ ꓣꓳ ꓔꓯ ꓕꓲ ꓡꓱ ꓫꓵꓽ ꓗꓪ ꓢꓯꓸ ꓔꓬ ꓠꓹ ꓟ ꓠꓬꓲꓹ ꓠꓹ ꓟ ꓐꓱ ꓖꓶ ꓬꓲ ꓠꓲꓹ ꓡꓶꓽ ꓙꓳ ꓠꓬꓲ ꓣꓳ ꓠꓽ ꓠꓲ ꓠꓬꓲꓹ ꓠꓬꓲ ꓫꓵꓽ ꓥ ꓐꓷ ꓐꓯ ꓓꓴ ꓟ ꓣꓳ ꓡꓳꓸ ꓟꓳꓻ ꓪ ꓓꓻ ꓡꓳ꓿ ꓟ-ꓕꓲ 5 ꓕꓱ 14 ꓝꓲ 17 ꓝꓲ ꓗꓪ ꓛꓳꓽ ꓕꓽ ꓮꓸ ꓫꓵ ꓐꓯ ꓥ ꓐꓯ ꓓꓽ ꓠꓴ ꓪꓽ ꓠꓽ ꓠꓲ ꓟꓲ ꓠꓯ ꓐꓱ ꓶ ꓠꓬꓲ ꓟꓳꓻ ꓓꓴ ꓥ ꓡꓳ ꓕꓱ ꓡꓱ ꓐꓯ ꓦ ꓐꓷ꓿ ꓟꓲ ꓠꓯ ꓗꓪ ꓣꓳ ꓠꓽ ꓠꓲ ꓠꓬꓲ ꓟꓳꓻ ꓓꓴ ꓥꓳ꓿ ꓦ ꓡꓱ ꓢꓴ ꓟꓽ ꓦ ꓡꓱ ꓢꓴ꓾ ꓪꓴ-ꓢ ꓔꓯ ꓢꓷꓸ ꓢꓴ ꓟꓽ ꓢꓷꓸ ꓢꓴ꓾ ꓮꓸ ꓫꓵ ꓡꓳꓹ ꓗ ꓗꓪ ꓚꓲ ꓡꓰ ꓠꓬꓲ ꓫꓵꓽ ꓥ ꓟꓽ ꓥ ꓣꓳ ꓢꓲ ꓒꓽ ꓬꓰ-ꓢꓴ ꓔꓯ ꓘꓳ ꓣꓴ ꓢꓴ ꓖꓼ ꓢꓴ ꓠꓽ ꓠꓲ ꓬꓲ ꓪꓽ ꓐꓱ ꓶ ꓣꓳ ꓠꓽ ꓠꓲ ꓠꓬꓲ ꓟꓳꓻ ꓓꓴ ꓬꓰ ꓠ ꓔ ꓥ꓿ ꓢꓲ ꓒꓽ ꓬꓰ-ꓢꓴ ꓬꓲ ꓔꓶ ꓙꓱꓽ ꓠꓬ ꓣꓳ ꓠꓽ ꓠꓲ ꓫꓱꓹ ꓫꓴ ꓧꓹ ꓢꓲ ꓔꓽ ꓠꓬꓲ ꓐꓯ ꓠꓴ ꓟ ꓔꓯ ꓘꓪ ꓥꓳ꓿ ꓝꓮꓲ ꓟ-ꓕꓲ ꓕꓳ ꓶ 28 ꓕꓱ 19 ꓝꓲ ꓗꓪ ꓖꓶ ꓮꓸ ꓫꓵ ꓐꓳ ꓥ ꓐꓯ ꓔꓯ ꓔꓯ ꓟ ꓠꓽ ꓠꓲ ꓢꓲ ꓒꓽ ꓬꓰ-ꓢꓴ ꓡꓰ ꓬꓲ ꓗꓸ ꓠꓯꓸ ꓢ ꓬꓲ ꓝꓲ ꓓꓴ ꓐꓴ 12 ꓣꓱꓽ ꓔꓯ ꓬꓲ ꓟꓶꓽ ꓗꓪ ꓕꓴꓽ ꓪꓽ ꓖꓴ ꓠꓴ ꓟ ꓥꓳ ꓟꓽ ꓥ꓿ ꓠꓴ ꓪꓽ ꓠꓬꓲ ꓟꓲ ꓠꓯ ꓗꓪ ꓖꓰ ꓢꓲ ꓮꓽ ꓙꓵ ꓢꓴ ꓔꓯ ꓥꓪ ꓢꓲ ꓜꓽ ꓥꓪ ꓢꓲ ꓜꓽ ꓬꓰ ꓢꓲ ꓖꓳ ꓓꓱ ꓔꓱꓹ ꓖꓶ ꓟꓽ ꓥ꓿ ꓮ ꓐꓲ ꓢꓲꓽ ꓫꓬ ꓟ ꓦ ꓥꓪ ꓟꓲ ꓗꓪ ꓐꓰ ꓖꓳ ꓓꓱ ꓔꓷꓹ ꓖꓶ꓿ ꓬꓲ ꓕꓳ ꓪꓽ ꓕꓱ ꓡꓱ ꓖꓶ ꓦꓴ ꓫꓵꓽ ꓥꓳ꓿ ꓕꓱ ꓟ ꓠꓬ ꓢꓲ ꓒꓽ ꓬꓰ-ꓢꓴ ꓡꓰ ꓬꓲ ꓝꓲ ꓓꓴ ꓐꓴ ꓔꓯ ꓕꓳ ꓪꓽ ꓖꓶ ꓦ ꓟ ꓐꓯ ꓥ ꓟꓲ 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 ꓣꓳ ꓬꓲ ꓝꓲ ꓓꓴ ꓐꓴ ꓗꓪ ꓐꓰ ꓕꓲ ꓚ ꓢꓲ ꓒꓽ ꓬꓰ-ꓢꓴ ꓔꓯ ꓣꓳ ꓢꓷꓸˍ ꓟ ꓣꓳ ꓙꓲ-ꓢꓴ ꓢꓲ ꓤ ꓐꓴ ꓐꓱ ꓶ ꓖꓶ ꓕꓱ ꓟ ꓠꓽ ꓠꓲ ꓕꓲ ꓣꓳ ꓫꓵꓽ ꓥꓳ꓿ ꓣꓳ ꓔꓯ ꓖꓶ ꓐꓯ ꓦꓴ ꓫꓵꓽ ꓥꓳ ꓟꓽ ꓥ꓿ ꓢꓲ ꓒꓽ ꓬꓰ-ꓢꓴ ꓡꓰ ꓣꓳ ꓔꓯ ꓟꓲ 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 ꓠꓯ ꓗꓪ ꓔꓬ ꓝꓲ ꓠꓹ ꓟ ꓠꓲꓹ ꓡꓶꓽ ꓙꓳˍ ꓠꓬꓲ ꓣꓳ ꓠꓽ ꓠꓲ ꓫꓸ ꓙꓵ ꓟꓶ ꓙꓲ ꓓꓴ ꓣꓳ ꓠꓽ ꓠꓲ ꓢꓲ ꓒꓽ ꓬꓰ-ꓢꓴ ꓗꓪ ꓐꓰ ꓙꓲ ꓫꓬꓹ ꓢꓴ ꓐꓯ ꓥ ꓟꓲ ꓟꓽ ꓙꓲ ꓫꓬꓹ ꓫꓵꓽ ꓥꓶˍ ꓟ ꓡ ꓞꓳ ꓝꓮꓲ ꓟꓲ ꓠꓯ ꓡ ꓞꓳ ꓔꓬ ꓟ ꓗꓪ ꓔꓬ ꓟ ꓑꓶꓸ ꓓꓴ ꓫꓸ ꓙꓵ ꓟꓶ ꓙꓲ ꓓꓴ ꓔꓳꓹ ꓜꓳꓽˍ ꓟ ꓠꓽ ꓠꓲ ꓕꓲ ꓘꓪ ꓥ ꓐꓷ꓿ ꓟꓲ ꓟꓲ ꓣꓳ ꓫꓸ ꓙꓵ ꓟꓶ ꓙꓲ ꓓꓴ ꓐꓯ ꓓꓽ ꓮꓸ ꓫꓵ ꓔꓯ ꓐꓯˍ ꓟ ꓥ꓿ ꓫꓸ ꓙꓵ ꓟꓶ ꓙꓲ ꓓꓴ ꓐꓯ ꓓꓽ ꓐꓯ ꓖꓴ ꓡꓰ ꓟꓽ ꓓ ꓡꓯ꓿ ꓟꓲ ꓟꓲ ꓣꓳ ꓕꓲ ꓗꓪ ꓛꓲ ꓟꓽ ꓗꓪ ꓕꓲ ꓙꓶ ꓟ ꓔꓯ ꓡꓰ ꓣꓳ ꓙꓽ ꓟꓶ ꓓ ꓐꓯ ꓖꓴ ꓟꓽ ꓓ꓿ ꓣꓳ ꓠꓽ ꓠꓲ ꓮꓸ ꓫꓵ ꓔꓳꓹ ꓜꓳꓽ ꓪ ꓢꓴ ꓡꓰ ꓠꓬꓲ ꓟꓽ ꓒꓴꓽ ꓓꓴ ꓡꓰ ꓮꓽ ꓘꓶꓸ ꓔꓳꓹ ꓜꓳꓽ ꓪ ꓟꓽ ꓥ꓿ ꓣꓳ ꓠꓯꓹ ꓐꓶꓽ ꓗꓴꓷꓼ ꓞꓳ ꓤ ꓥ ꓕꓽ ꓔꓲ ꓫꓵꓽ ꓗꓴꓷꓼ ꓞꓳ ꓤ ꓮ ꓔꓲ ꓫꓵꓽ ꓕꓲ ꓣꓳ ꓠꓲꓹ ꓡꓰ ꓣꓳ ꓔꓯ ꓮꓽ ꓘꓶꓸ ꓠꓬꓲ ꓟꓽ ꓒ꓿ ꓣꓳ ꓠꓽ ꓠꓲ ꓕꓲ ꓕꓳ ꓕꓲ ꓔꓱꓹ ꓐꓯ ꓕꓽ ꓠꓬꓹ ꓔ ꓟ ꓡꓰ ꓕꓲ ꓬꓰ ꓪꓰ ꓠꓬꓹ ꓦ ꓟ ꓥ ꓡꓰ ꓮ ꓟꓯꓼ ꓒ ꓕꓲ ꓣꓳ ꓜꓲ ꓡ ꓡꓰ ꓙꓳ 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 ꓛꓱ ꓫꓵꓽ ꓬꓲ ꓪꓽ ꓠꓲ ꓘꓳꓹ ꓜꓽ ꓠꓬꓹ ꓥꓳ ꓢꓯꓸ ꓣꓳ ꓔꓯ ꓕꓲ ꓡꓱ ꓫꓵꓽ ꓗꓷ ꓣꓳ ꓫꓸ ꓙꓵ ꓟꓶ ꓙꓲ ꓓꓴ ꓥꓳ ꓟꓽ ꓥ꓿ ꓕꓲ ꓔꓱꓹ ꓕꓲ ꓔꓱꓹ ꓗꓪ ꓣꓳ ꓫꓸ ꓙꓵ ꓟꓶ ꓙꓲ ꓓꓴ ꓮꓽ ꓘꓶꓸ ꓔꓳꓹ ꓜꓳꓽ ꓥ꓿ ꓝꓮꓲ ꓕꓲ ꓔꓱꓹ ꓠꓽ ꓠꓲ ꓣꓳ ꓮꓸ ꓫꓵ ꓗꓪ ꓫꓸ ꓙꓵ ꓟꓶ ꓙꓲ ꓓꓴ ꓔꓳꓹ ꓜꓳꓽ꓿ ꓖꓴ ꓙꓴ ꓠꓲꓹ ꓫꓵ ꓗꓪ ꓐꓰ ꓥ ꓟꓲ ꓣꓳ ꓫꓸ ꓙꓵ ꓟꓶ ꓙꓲ ꓓꓴ ꓮꓽ ꓘꓶꓸ ꓔꓳꓹ ꓜꓳꓽ ꓟꓽ ꓥ꓿ ꓣꓳ ꓖꓶ ꓦꓲ ꓮꓽ ꓚꓵ ꓐꓰ ꓓꓳ ꓫꓵꓽ ꓗꓪ ꓠꓬꓹ ꓟꓶ ꓢꓲ ꓢꓯꓸ ꓓ ꓟꓽ ꓥ꓿ ꓣꓳ ꓠꓲꓹ ꓡꓶꓽ ꓒꓬꓱꓼ ꓟꓶ ꓢꓲ ꓫꓵꓽ ꓠꓲꓹ ꓡꓶꓽ ꓕꓲ ꓟ ꓠꓲ ꓣꓳ ꓔꓯ ꓫꓸ ꓙꓵ ꓟꓶ ꓙꓲ ꓓꓴ ꓮꓽ ꓘꓶꓸ ꓔꓳꓹ ꓜꓳꓽ ꓫꓵꓽ꓿ ꓟꓴ ꓓꓳ ꓗꓪ ꓚꓵ ꓐꓰ BMW ꓟ ꓔꓶ ꓟ-ꓢꓲ-ꓓꓲ ꓟ ꓔꓶ ꓖꓶ ꓕꓲ ꓧꓶꓸ ꓧꓶꓸ ꓜꓶꓽ ꓟꓶ ꓢꓲ ꓟꓽ ꓥ꓿ ꓮ ꓡꓲ ꓥ ꓣꓳ ꓛꓬ ꓛꓬ ꓐ ꓡ ꓪ ꓟꓽ ꓐ ꓡ ꓒꓴ ꓟꓽ ꓙꓳ ꓟꓽ ꓥ꓿ ꓣꓳ ꓠꓲꓹ ꓡꓶꓽ ꓟ ꓗꓶꓸ ꓛꓴ ꓞ ꓡ ꓕꓽ ꓣꓳ ꓠꓲꓹ ꓟ ꓟ ꓛꓴ ꓞ ꓡ ꓟ ꓑꓶꓸ ꓓꓴ ꓕꓲ ꓧꓶꓸ ꓧꓶꓸ ꓠꓽ ꓠꓲ ꓓꓴꓽ ꓙꓽ ꓚꓱꓹ ꓟ ꓡꓰ ꓟꓽ ꓥ ꓫꓵꓽ ꓡꓰ ꓓꓴꓽ ꓙꓽ ꓡ ꓟꓽ ꓥ꓿ ꓕꓲ ꓡꓱ ꓫꓵꓽ ꓗꓪ ꓐꓰ ꓗꓷ ꓣꓳ ꓫꓸ ꓙꓵ ꓟꓶ ꓙꓲ ꓓꓴ ꓐꓯ ꓟ ꓠꓽ ꓠꓲ ꓕꓲ ꓡꓱ ꓫꓵꓽ ꓥꓳ꓿ ꓣꓳ ꓔꓯ ꓠꓻ ꓓꓴ ꓔꓳꓹ ꓜꓳꓽ ꓡ ꓕꓽ ꓕꓲ ꓠꓻ ꓢꓲ ꓔ ꓗꓪ ꓔꓳꓹ ꓜꓳꓽ ꓮ ꓙꓵ ꓕꓲ ꓗꓷ ꓡꓰ ꓧꓪ ꓟꓽ ꓘꓴ ꓕꓽ ꓟ ꓕꓲ ꓫꓸ ꓙꓵ ꓟꓶ ꓙꓲ ꓓꓴ ꓟꓽ ꓥ꓿ ꓟꓲ ꓟꓲ ꓣꓳ ꓠꓲꓹ ꓡꓶꓽ ꓗꓪ ꓗꓷ ꓢꓯꓸ ꓓ ꓗꓪ ꓗꓷ ꓫꓸ ꓙꓵ ꓟꓶ ꓙꓲ ꓓꓴ ꓠꓽ ꓠꓲ ꓮꓽ ꓗꓶꓸ ꓕꓲ ꓡꓱ ꓫꓵꓽ ꓗꓪ ꓐꓰ ꓗꓷ ꓔꓳꓹ ꓜꓳꓽ ꓥ꓿ ꓝꓮꓲ ꓮꓸ ꓫꓵ ꓗꓪ ꓔꓳꓹ ꓜꓳꓽ ꓥ꓿ ꓣꓳ ꓑ ꓕꓲ ꓑ ꓠꓽ ꓗꓪ ꓐꓰ ꓗꓷ ꓣꓳ ꓒ ꓕꓲ ꓗꓪ ꓒ ꓠꓽ ꓗꓪ ꓟ ꓡ ꓞꓳ ꓗꓪ ꓐꓰ ꓗꓷ ꓣꓳ ꓠꓽ ꓠꓲ ꓫꓸ ꓙꓵ ꓟꓶ ꓙꓲ ꓓꓴ ꓔꓳꓹ ꓜꓳꓽ ꓟꓽ ꓥ꓿ ꓕꓲ ꓧꓶꓸ ꓧꓶꓸ ꓬꓲ ꓪꓽ ꓠꓲ ꓕꓱ ꓫꓵꓽ ꓗꓪ ꓥ ꓟꓽ ꓥ꓾ ꓕꓱ ꓫꓵꓽ ꓗꓪ ꓡꓰ ꓣꓳ ꓠꓲꓹ ꓟ ꓟ ꓕꓲ ꓕꓳ ꓐꓯ ꓡꓳ ꓫꓵꓽ ꓙꓳ꓿ ꓕꓲ ꓧꓶꓸ ꓧꓶꓸ ꓥꓳ ꓫꓵꓽ ꓕꓱ ꓫꓵꓽ ꓗꓪ ꓗꓷ ꓐꓯ ꓡ꓿ ꓕꓲ ꓧꓶꓸ ꓧꓶꓸ ꓟꓽ ꓥꓳ ꓫꓵꓽ ꓕꓱ ꓫꓵꓽ ꓗꓪ ꓗꓷ ꓮ ꓐꓶ ꓮ ꓡꓲ ꓥ ꓢꓶꓽ ꓐꓯ ꓢꓲ ꓣꓳ ꓔꓯ ꓡꓳꓹ ꓟꓴ ꓡꓳ ꓫꓵꓽ ꓟꓽ ꓥ꓿ ꓕꓱ ꓡꓱ ꓫꓸ ꓙꓵ ꓟꓶ ꓙꓲ ꓓꓴ ꓐꓯ ꓓꓽ ꓠꓽ ꓠꓲ ꓬꓲ ꓔꓱꓹ ꓬꓲ ꓔꓱꓹ ꓫꓵꓽ ꓗꓪ ꓮꓽ ꓟꓬꓹ ꓙꓳ ꓐꓷ ꓐꓯ ꓠꓴ ꓟ ꓫꓸ ꓙꓵ ꓟꓶ ꓙꓲ ꓓꓴ ꓔꓯ ꓟꓳꓸ ꓥ ꓟꓲ ꓣꓳ ꓕꓱ ꓡꓰ ꓡꓳꓸ ꓟꓳ ꓪ ꓓꓽ ꓥ꓿ ꓟꓲ ꓟꓲ ꓣꓳ ꓢꓯꓸ ꓔꓬ ꓟ ꓜꓶꓻ ꓠꓽ ꓠꓲ ꓣꓳ ꓠꓽ ꓠꓲ ꓥꓳ ꓡꓳꓸ ꓓꓴ ꓙꓳˍ ꓟ ꓬꓲ ꓜꓶꓻ ꓠꓯꓸꓼ ꓗꓪ ꓥꓳ ꓡꓳꓸ ꓓꓴ ꓙꓳˍ ꓟ ꓬꓲ ꓓꓶꓽ ꓙꓶ ꓠꓯꓸꓼ ꓗꓪ ꓢꓯꓸ ꓔꓬ ꓟ ꓥ ꓡꓳ꓿ ꓟꓽ ꓥ꓿ ꓟꓲ ꓟꓲ ꓣꓳ ꓥꓳ ꓡꓳꓸ ꓓꓴ ꓙꓳˍ ꓟ ꓬꓲ ꓜꓶꓻ ꓗꓪ ꓢꓯꓸ ꓔꓬ ꓕꓯ ꓮꓽ ꓢꓳ ꓪ ꓐꓯ ꓪ ꓡꓰ ꓫꓸ ꓙꓵ ꓟꓶꓽ ꓙꓵ ꓓꓴ ꓮꓽ ꓟꓬꓹ ꓕꓱ ꓡꓰ ꓔꓳꓹ ꓜꓳꓽ ꓡ ꓐꓴ꓿ ꓮꓽ ꓟꓬꓹ ꓡꓰ ꓔꓳꓹ ꓜꓳꓽ ꓡ ꓐꓯ ꓥ ꓟꓲ ꓣꓳ ꓠꓽ ꓠꓲ ꓟꓽ ꓶꓹ ꓡꓴ ꓡꓴ ꓚꓵ ꓚꓵ ꓕꓶꓻ ꓕꓶꓻ ꓡꓰ ꓣꓳ ꓠꓽ ꓠꓲ ꓦꓰꓼ ꓞꓹ ꓐꓯ ꓠꓽ ꓠꓲ ꓣꓳ ꓠꓽ ꓠꓲ ꓔꓯ ꓔꓯ ꓙꓳˍ ꓟ ꓡ ꓞꓳ ꓒꓬꓱꓼ ꓡ ꓢꓲ ꓥꓳ ꓡꓳꓸ ꓓꓴ ꓙꓳˍ ꓟ ꓡ ꓞꓳ ꓣꓳ ꓠꓽ ꓠꓲ ꓕꓱ ꓡꓱ ꓒꓬꓱꓼ ꓡꓳ ꓫꓵꓽ ꓥ ꓐꓷ꓿ ꓟꓽ ꓥ꓿ ꓕꓱ ꓡꓱ ꓒꓬꓱꓼ ꓡ ꓟ ꓮꓽ ꓙꓵ ꓥ ꓟꓲ ꓣꓳ ꓠꓽ ꓠꓲ ꓣꓱꓽ ꓛꓰ ꓠꓯꓸꓼ ꓗꓪ ꓢꓲ ꓒꓽ ꓬꓰ-ꓢꓴ ꓣꓱꓽ ꓛꓰ ꓗꓪ ꓐꓰ ꓣꓳ ꓠꓽ ꓠꓲ ꓒꓬꓱꓼ ꓡ ꓓꓳ ꓫꓵꓽ ꓥ ꓐꓷ ꓐꓯ ꓠꓴ ꓟ ꓟꓲ ꓟꓲ ꓟꓶ ꓘꓶ ꓟꓸ ꓟꓲ ꓕꓲ ꓠꓬꓲ ꓝꓲꓸ ꓗꓪ ꓢꓳ ꓣꓴ ꓓꓴ ꓟ ꓠꓽ ꓠꓲ ꓕꓱ ꓡꓱ ꓓꓰꓽ ꓥꓳ꓿ ꓖꓳ ꓟ ꓑꓶꓸ ꓓꓴ ꓟꓲ ꓟꓲ ꓣꓳ ꓠꓽ ꓠꓲ ꓥꓳ ꓡꓳꓸ ꓓꓴ ꓙꓳ ꓫꓵꓽ ꓞꓳ ꓤ ꓠꓽ ꓠꓲ ꓥꓳ ꓡꓳꓸ ꓓꓴ ꓙꓳ ꓫꓵꓽ ꓞꓳ ꓤ ꓡꓰ ꓣꓳ ꓠꓽ ꓠꓲ ꓬꓰ ꓠ ꓔ ꓥ꓿ ꓮ ꓡꓲ ꓫꓵꓽ ꓔꓳꓹ ꓜꓳꓽ ꓮ ꓡꓲ ꓫꓵꓽ ꓫꓸ ꓙꓵ ꓟꓶ ꓙꓲ ꓓꓴ ꓔꓳꓹ ꓜꓳꓽ ꓡ ꓐꓯ ꓥ ꓟꓲ ꓟꓽ ꓶꓹ ꓡꓴ ꓡꓴ ꓢꓲ ꓒꓽ ꓬꓰ-ꓢꓴ ꓠꓯꓸꓼ ꓗꓪ ꓕꓶꓻ ꓕꓶꓻ ꓡꓰ ꓦꓰꓼ ꓔ ꓢꓲ ꓢꓴ ꓡꓰ ꓛꓳꓽ ꓡ ꓐꓯ ꓥ ꓟꓲ ꓠꓬꓲ ꓟꓳꓻ ꓓꓴ ꓡꓰ ꓢꓴ ꓡꓰ ꓛꓳꓽ ꓡ ꓐꓯ ꓥ ꓟꓲ ꓪꓽ ꓢꓯꓼ ꓐ ꓜꓲ ꓐꓬꓱꓼ ꓡꓱꓼ ꓡꓱ ꓥꓳ ꓡꓳꓸ ꓓꓴ ꓙꓳ ꓫꓵꓽ ꓞꓳ ꓤ ꓡꓰ ꓐꓰ ꓛꓳꓽ ꓟꓳꓻ ꓡꓰ ꓠꓹ ꓟ ꓐꓱ ꓶ ꓣꓳ ꓠꓽ ꓠꓲ ꓮꓽ ꓟꓬꓹ ꓢꓯꓼ ꓕꓴ ꓠꓽ ꓔ ꓐꓷ ꓐꓯ ꓠꓴ ꓟ ꓟꓸ ꓟꓲ ꓕꓲ ꓠꓬꓲ ꓝꓲꓸ ꓗꓪ ꓐꓰ ꓢꓳ ꓣꓴ ꓟꓶˍ ꓟ ꓠꓽ ꓠꓲ ꓕꓱ ꓡꓱ ꓓꓰꓽ ꓥꓳ꓿ ꓮꓽ ꓙꓵ ꓢꓴ ꓔꓯ ꓢꓲ ꓗꓪ ꓢꓲ ꓒꓽ ꓢꓲ ꓡꓲ ꓟ ꓟꓶ ꓝꓲ꓿